ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓠꓸ ꓡꓳꓸ ꓢꓯꓸ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟꓸ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ 3 ꓦ ꓟ 19 ꓠꓬꓲ 2021 ꓘꓳꓼ ꓠꓽ ꓥꓪꓽ ꓠꓬꓲ ꓗꓪ ꓣꓳꓽ ꓐꓴ ꓠ ꓡꓳꓸ ꓪ ꓠꓹ ꓟ ꓓ-ꓪꓵ ꓠꓬ ꓠꓬꓲꓸ ꓠꓬꓲ ꓣꓳꓽ ꓠꓹ ꓟ ꓢꓲꓽ ꓫꓬ ꓕꓳ ꓶ ꓞꓲ ꓫꓸ ꓢꓴ ꓟꓶꓽ ꓢꓴˍ ꓐꓰ ꓫꓸ ꓕꓱˍ ꓟ ꓖꓳ ꓗꓸ ꓠꓯ ꓟꓲ ꓠꓯ ꓡ ꓞꓳ ꓞꓳ ꓙꓳ ꓚꓱꓹˍ ꓐꓰ ꓙꓵꓻ ꓠꓲꓹ ꓚꓱꓹ ꓟꓸ ꓟꓲ ꓢꓷꓸ ꓙ ꓟꓴ ꓙ ꓘꓶꓽˍ ꓐꓰ ꓘꓴ ꓜꓲ ꓞꓳ ꓚ ꓟꓲ ꓖꓳ ꓗꓸ ꓠꓯ ꓟꓴꓽ ꓖꓪ ꓡꓰ ꓫꓴ ꓕꓲ ꓚꓱꓹ ꓔꓯ ꓣꓳꓽ ꓐꓴ ꓠ ꓡꓳ ꓪ ꓓꓴ ꓥꓳ꓿ ꓓ-ꓪꓵ ꓠꓬ ꓠꓬꓲꓸ ꓠꓬꓲ ꓣꓳꓽ ꓠꓹ ꓟ ꓢꓲꓽ ꓫꓬ ꓕꓳ ꓶ ꓞꓲ ꓔꓯ ꓙꓽ-ꓢꓲ-ꓔ ꓮꓸ ꓠ ꓗꓪ ꓐꓰ ꓵ ꓩꓴ ꓡ ꓥꓳ꓿ ꓮꓽ ꓙꓵ ꓢꓴ ꓧꓪ ꓧꓪ꓾ ꓠꓬꓲꓸ ꓠꓬꓲ ꓟ ꓢꓲꓽ ꓫꓬ ꓕꓳ ꓶ ꓞꓲ ꓔꓯ ꓵ ꓩꓴ ꓡ ꓥꓳ꓿ ꓟ-ꓕꓲ ꓕꓳ ꓶ 1 ꓕꓱ 16 ꓝꓲꓸ꓾ 18 ꓝꓲꓸ ꓗꓪ ꓐꓰ 21 ꓝꓲꓸ꓾ 24 ꓝꓲꓸ ꓗꓪ ꓛꓲ ꓵˍ ꓥꓳ꓿ ꓬ-ꓗꓴ ꓠꓬ ꓟ-ꓡꓲ ꓬꓲ ꓤ ꓖꓴ ꓬꓳ-ꓢꓷ ꓬꓲ ꓐꓹ ꓐ ꓥꓳ꓿ ꓙꓲ-ꓢꓴ ꓟꓲ ꓔ ꓟ ꓬꓰ-ꓢꓴ ꓠꓬ ꓟ-ꓡꓲ ꓡꓰ ꓦꓵˍ ꓟ ꓤ ꓠꓴ ꓥꓳ꓿ ꓬꓰ-ꓢꓴ ꓙꓲ-ꓢꓴ ꓦꓵꓻ ꓡ ꓟ ꓚ ꓟꓲ ꓠꓬ ꓕꓱ ꓡꓱ ꓥꓳ꓿ ꓟ-ꓡꓲ ꓠꓬ ꓣꓳ-ꓢꓷ ꓔꓯ ꓠꓲꓹ ꓒꓴ ꓗꓷ ꓗꓸ ꓠꓯ ꓬꓲ ꓪꓽ ꓟꓽ ꓝꓴ ꓡꓰ ꓧꓳ ꓢꓰꓽ ꓕꓯ ꓟ-ꓡꓲ ꓠꓬ ꓢꓲꓽ ꓫꓬ ꓟ ꓦ ꓪꓽ ꓠꓬꓲˍ ꓟ ꓗꓪ ꓐꓰ ꓬꓲ ꓖꓳ ꓓꓱ ꓗꓪ ꓤ ꓠꓴ ꓖꓶ ꓡꓰꓳ꓿ ꓬꓲ ꓤ ꓖꓴ ꓣꓳ-ꓢꓷ ꓠꓬ ꓔꓱꓹ ꓜꓳꓽ ꓢꓴ ꓕꓲ ꓣꓳ ꓥ ꓢꓲ ꓟ-ꓡꓲ ꓔꓯ ꓞꓳ ꓜꓴ ꓟꓲꓽ ꓙꓰ ꓗꓪ ꓫꓸ ꓔꓴ ꓡꓰ ꓝꓲ ꓠꓲꓹ ꓟꓽ ꓫꓵ ꓠꓬ ꓬꓲ ꓔꓯ ꓘꓳ ꓫꓱ ꓫꓱ ꓒꓲꓹ ꓗꓷ ꓠꓹ ꓟ ꓓꓴꓽ ꓙꓽˍ ꓡꓳ꓿ ꓬꓲ ꓕꓱ ꓡꓱ ꓓꓴꓽ ꓙꓽ ꓗꓷ ꓗꓸ ꓠꓯ ꓢꓲ ꓒꓽ ꓝꓲ ꓓꓴ ꓕꓲ ꓣꓳ ꓬꓲ ꓔꓯ ꓬꓲꓼ ꓟꓬ ꓗꓪ ꓟꓳꓸ ꓖꓶ ꓡ ꓢꓲ ꓓ-ꓪꓵ ꓞꓲ ꓤ ꓡꓰ ꓤ ꓣꓳ-ꓢꓷꓳ꓾ ꓟ-ꓡꓲˍ ꓐꓰ ꓝꓴꓲ ꓡꓰ ꓧꓳ ꓠꓹ ꓟ ꓕꓽ ꓓꓴꓽ ꓙꓽ ꓟꓬ꓿ ꓮ ꓡꓲꓳ ꓐꓯ ꓠꓬ ꓬꓲ ꓠꓽ ꓢꓲꓽ ꓫꓬ ꓟ ꓦ ꓗꓪ ꓐꓰ ꓤ ꓠꓴ ꓶꓻ ꓡꓰˍ ꓟ ꓥ ꓡꓳ꓿ ꓬꓲ ꓠꓬ ꓤ ꓕꓲ ꓣꓳ ꓦꓵꓻ ꓡ ꓥꓳ꓿ ꓤ ꓖꓳ ꓕꓲ ꓣꓳ ꓠꓬ ꓬꓲ ꓐ ꓫꓬꓼ ꓐꓴ ꓔꓯ ꓝꓴꓲ ꓗꓪ ꓐꓰ ꓚꓱꓹ ꓓꓳ ꓡ ꓠ ꓗꓸ ꓢꓴ ꓥ ꓠꓬꓲ ꓠꓴ ꓠꓬ ꓬꓲ ꓔꓯ ꓬꓰ-ꓢꓴ ꓟꓬꓱꓽ ꓖꓶ ꓠ ꓗꓸ ꓡꓳ ꓐꓯˍ ꓡꓳ꓿ ꓬꓳ-ꓢꓷ ꓬꓲꓼ ꓟꓬꓽ ꓧꓪꓸ ꓛꓲ ꓡ ꓠꓬ ꓢꓲ ꓒꓽ ꓬꓲ ꓝꓲ ꓓꓴ ꓡꓰ ꓐꓯˍ ꓟ ꓔꓯ ꓛꓳ ꓢꓲ ꓟ-ꓡꓲ ꓔꓯ ꓬꓲ ꓦꓲ ꓢꓲ ꓟ ꓬꓲꓻ ꓠꓹ ꓟ ꓬꓲ ꓦꓲ ꓗꓪ ꓧꓳꓹ ꓔꓯꓹ ꓙꓰˍ ꓡꓳ꓿ ꓮ ꓟꓶ ꓱ' ꓗ ꓟꓽ ꓠꓬ ꓪꓴ-ꓢ ꓬꓲ ꓐꓯ ꓘꓶ ꓗꓪ ꓐꓰ ꓥ ꓡꓳ꓿ ꓕꓱ ꓕꓲ ꓑꓹ ꓗꓪ ꓠꓬ ꓔꓲ ꓒ ꓙꓽ ꓣꓳ ꓒꓴ ꓡꓰ ꓚ ꓟꓸ ꓖꓶ ꓡ ꓟ ꓫꓸ ꓢꓴ ꓟꓶꓽ ꓢꓴˍ ꓐꓰ ꓫꓸ ꓕꓱˍ ꓟ ꓚꓱꓹ ꓔꓯ ꓣꓳꓽ ꓐꓴ ꓠ ꓡꓳꓹ ꓓꓴ ꓬꓰ ꓡꓯ꓿ ꓧꓪ ꓧꓪ ꓕꓱ ꓕꓲ ꓙꓵꓹ ꓫꓸ ꓢꓴ ꓟꓶꓽ ꓢꓴˍ ꓐꓰ ꓫꓸ ꓕꓱˍ ꓟ ꓙꓲꓽ ꓗꓪ ꓠꓬ ꓞꓳ ꓤ ꓟꓬꓱ ꓓꓳꓽˍ ꓐꓰ ꓔꓱꓹ ꓚꓵˍ ꓟ ꓐꓯˍ ꓟ ꓔꓯ ꓡꓳꓹ ꓟ ꓕꓲ ꓫꓵꓽ ꓠꓽ ꓗꓪ ꓐꓯ ꓟꓸ ꓖꓶ ꓡꓳ ꓬꓲ ꓟ ꓔꓯ ꓝꓸ ꓢꓷꓸ ꓐꓯ ꓟꓸ ꓖꓶ ꓓꓴ ꓥꓳ꓿ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓰ ꓜꓲꓼ ꓓꓴ ꓗꓪ ꓠꓬ ꓟꓲ ꓠꓯ ꓡ ꓞꓳ ꓧꓪꓽ ꓗꓳꓸ ꓓꓵꓽˍ ꓐꓰ ꓔꓱꓹ ꓚꓵˍ ꓟ ꓚꓱꓹ ꓔꓯ ꓟꓳꓸ ꓟꓳꓻˍ ꓟ ꓢ ꓫꓵꓽ ꓔꓯ ꓟꓸ ꓖꓶ ꓔ ꓡꓳ꓿ ꓕꓲ ꓫꓵꓽ ꓠꓬ ꓔꓱꓹ ꓚꓵˍ ꓟ ꓔꓯ ꓧꓪ ꓐ ꓡ ꓟ꓾ ꓘꓳꓹ ꓣꓴ ꓐ ꓡ ꓟ꓾ ꓛꓳ ꓐ ꓡ ꓟ ꓢꓯꓼ ꓪꓽ ꓐꓯˍ ꓟ ꓥ ꓐꓷ꓿ ꓠꓬꓲꓽ ꓫꓵꓽ ꓕꓲ ꓫꓵꓽ ꓠꓬ ꓙꓲˍ ꓟ ꓬꓲ ꓒꓵꓽ ꓙꓳˍ ꓟ ꓔꓯ ꓧꓪ ꓐ ꓡ ꓟ ꓢꓯꓼ ꓪꓽ ꓙꓳˍ ꓟ꓿ ꓢ ꓫꓵꓽ ꓕꓲ ꓫꓵꓽ ꓠꓬ ꓔꓱꓹ ꓚꓵˍ ꓟ ꓔꓯ ꓢꓲ ꓐ ꓡ ꓟ ꓢꓯꓼ ꓪꓽ ꓐꓯ ꓢꓲ ꓕꓱ ꓡꓰ ꓢ ꓫꓵꓽ ꓙꓳˍ ꓐꓷ꓿ ꓕꓱ ꓟ ꓢ ꓫꓵꓽ ꓠꓬ ꓪꓴ-ꓢ ꓡꓰ ꓖꓶ ꓔ ꓟ ꓢꓯꓼ ꓪꓽ ꓥ ꓢꓲ ꓔꓱꓹ ꓚꓵˍ ꓟ ꓔꓯ ꓧꓪ ꓟꓶ ꓐ ꓡ ꓟ꓾ ꓛꓳ ꓐ ꓡ ꓟ ꓒꓬꓱꓼ ꓡ ꓝꓲˍ ꓡꓳ꓿ ꓪꓴ-ꓢ ꓠꓬ ꓞꓳ ꓤ ꓬꓲ ꓪꓴꓸ ꓬꓲ ꓚꓰ ꓥ ꓢꓲ ꓬꓲ ꓟꓶꓽ ꓥ ꓟꓲ ꓥ ꓡꓳ꓿ ꓟꓲ ꓠꓯ ꓡ ꓞꓳ ꓠꓯꓸꓼ ꓗꓪ ꓪꓴ-ꓢ ꓢꓯꓼ ꓟꓬ ꓐꓰ ꓔꓱꓹ ꓚꓵˍ ꓟ ꓬꓲ ꓒꓵꓽ ꓙꓳˍ ꓟ ꓔꓯ ꓣꓳꓽ ꓔꓳꓹ ꓜꓳꓽˍ ꓡꓳ꓿ ꓧꓪ ꓟꓶ ꓐ ꓡ ꓡꓳ꓿ ꓔꓱꓹ ꓚꓵˍ ꓟ ꓗꓪ ꓐꓰ ꓞꓳ ꓤ ꓔꓶ ꓐꓬꓱꓽ ꓠꓯꓸꓼ ꓗꓪ ꓟꓽ ꓓ ꓟꓴ ꓖꓴ ꓡꓰˍ ꓟ ꓗꓪ ꓛꓲ ꓠꓹ ꓟ ꓐꓱ ꓶ ꓣꓳꓽ ꓔꓯ ꓕꓲ ꓠꓬꓲ ꓡꓰ ꓕꓲ ꓠꓬꓲ ꓪꓴ-ꓢ ꓠꓬ ꓘꓴ ꓔꓬ ꓡꓳ꓿ ꓖꓳ ꓡꓱ ꓪꓴ-ꓢ ꓡꓰ ꓘꓴˍ ꓟ ꓢꓯꓼ ꓪꓽ ꓔꓯ ꓔꓱꓹ ꓚꓵˍ ꓟ ꓘꓴˍ ꓟ ꓢꓯꓼ ꓪꓽ ꓔꓯ ꓣꓳꓽ ꓬꓲ ꓟꓸ ꓟꓲ ꓒꓶꓻ ꓟꓸ ꓖꓶ ꓐ ꓡ ꓠꓹ ꓟ ꓡꓯꓼ ꓔꓯ ꓐ ꓡ ꓠꓹ ꓟ ꓐꓱ ꓶ ꓠꓬ ꓠꓲꓹ ꓟ ꓠꓯꓸꓼ ꓗꓪ ꓢꓯꓼ ꓪꓽ ꓙꓳ ꓠ ꓔ ꓥ꓿ ꓓꓵꓽ ꓙꓽ ꓗꓴꓸ ꓔ ꓟ ꓢꓯꓼ ꓪꓽ ꓙꓳ ꓠ ꓔ ꓥ꓿ ꓗꓳ ꓟ ꓢꓯꓼ ꓪꓽ ꓗꓪ ꓐꓰ ꓣꓳꓽ ꓕꓲ ꓠꓬꓲ ꓡꓰ ꓕꓲ ꓠꓬꓲ ꓑ ꓙꓽ ꓔꓬ ꓟ ꓥ ꓡꓳ꓿ ꓔꓲ ꓥꓳꓽ ꓕꓲ ꓟ ꓐꓯ ꓠꓬ ꓞꓳ ꓤ ꓕꓲ ꓣꓳ ꓠꓬ ꓟꓽ ꓔꓱꓹˍ ꓟ ꓔꓯ ꓕꓱ ꓓꓳ ꓡꓰ ꓠꓬ ꓣꓳꓽ ꓠꓲꓹ ꓟ ꓠꓯꓸꓼ ꓗꓪ ꓟꓽ ꓗꓸ ꓛꓲ ꓟꓽ ꓢꓲꓽ ꓟꓽ ꓫꓬꓻ ꓟ ꓬꓰ ꓗꓷꓳ ꓐꓰ ꓕꓱ ꓡꓱ ꓓꓵꓽ ꓙꓽˍ ꓡꓳ꓿ ꓗꓳ ꓟ ꓠꓬ ꓠꓲꓹ ꓟ ꓠꓯꓸꓼ ꓗꓪ ꓐꓰ ꓔꓱꓹ ꓚꓵˍ ꓟ ꓐꓯˍ ꓟ ꓪꓴ-ꓢ ꓡꓰ ꓘꓴ ꓔ ꓟ ꓢꓯꓼ ꓪꓽ ꓥ ꓡꓳ꓿ ꓟꓽ ꓙꓲˍ ꓟ ꓔꓯ ꓬꓰˍ ꓠꓬ ꓠꓲꓹ ꓟ ꓟꓽ ꓢ ꓡꓰ ꓝꓲˍ ꓟ ꓬꓲ ꓓꓳꓽ ꓔꓯ ꓣꓳꓽ ꓑ ꓙꓽ ꓡꓳ꓿ ꓖꓳ ꓡꓱ ꓞꓳ ꓤ ꓕꓲ ꓣꓳ ꓔꓱꓹ ꓚꓵˍ ꓟ ꓐꓰ ꓓꓵꓽ ꓙꓽ ꓗꓴꓸ ꓔ ꓟ ꓠꓲꓹ ꓟ ꓗꓪ ꓐꓰ ꓕꓲ ꓠꓬꓲ ꓡꓰ ꓕꓲ ꓠꓬꓲ ꓪꓴ-ꓢ ꓐꓯ ꓘꓶꓽ ꓔꓯ ꓣꓳ ꓑ ꓙꓽ ꓔꓬ ꓟ ꓥ ꓪ꓿ ꓖꓳ ꓟ ꓪꓴ-ꓢ ꓡꓰ ꓘꓴ ꓔꓬ ꓟ ꓢꓰꓼ ꓔꓯ ꓣꓳ ꓑ ꓙꓽ ꓢꓲ ꓣꓳ ꓠꓬ ꓛꓳ ꓫꓱꓽˍ ꓟ ꓗꓪ ꓐꓰ ꓔꓱꓹ ꓚꓵˍ ꓟ ꓐꓯˍ ꓟ ꓠꓯꓸꓼ ꓗꓪ ꓢꓯꓸ ꓔꓬ ꓟ ꓗꓷ ꓡꓰ ꓓꓴ ꓟ ꓥ ꓪ꓿ ꓖꓳ ꓟ ꓔꓱꓹ ꓚꓵˍ ꓟ ꓠꓯꓸꓼ ꓗꓪ ꓢꓯꓸ ꓔꓬ ꓟ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓢꓲ ꓠꓬꓲ ꓣꓳ ꓔꓯ ꓐꓲ ꓜꓲꓼ ꓡꓰˍ ꓟ ꓗꓷ ꓡꓰ ꓝꓲˍ ꓟ ꓥ ꓪ꓿ ꓐꓯ ꓟꓴ ꓢꓷꓸˍ ꓟ ꓠꓬ ꓣꓳ ꓞꓲꓼ ꓔꓯ ꓔꓱꓹ ꓚꓵˍ ꓟ ꓠꓯꓸꓼ ꓗꓪ ꓗꓶ ꓔ ꓢꓲ ꓔꓱꓹ ꓚꓵˍ ꓟ ꓡꓰ ꓐꓰ ꓙ ꓫꓱꓽ ꓗꓴꓸ ꓔ ꓟ ꓒꓬꓱꓼ ꓡ ꓝꓲˍ ꓟ ꓥ ꓪ꓿ ꓖꓳ ꓡꓱ ꓣꓳ ꓔꓯ ꓔꓱꓹ ꓚꓵˍ ꓟ ꓐꓯˍ ꓟ ꓬꓲ ꓐꓬꓱꓽ ꓠꓯꓸꓼ ꓗꓪ ꓗꓷ ꓡꓰ ꓝꓲ ꓢꓲ ꓠꓬꓲ ꓔꓱꓹ ꓚꓵˍ ꓟ ꓔꓯ ꓠꓲꓸ ꓠꓵˍ ꓟ꓾ ꓔꓱꓹ ꓚꓵˍ ꓟ ꓔꓯ ꓡꓰ ꓕꓱ ꓟꓵ ꓢꓷꓸˍ ꓟ꓾ ꓔꓱꓹ ꓚꓵˍ ꓟ ꓠꓯꓸꓼ ꓗꓪ ꓓꓰꓽ ꓢꓲ ꓦꓰꓼ ꓠꓲꓹ ꓫꓵˍ ꓟ꓾ ꓞꓳ ꓤ ꓟꓬꓱ ꓓꓳꓽ ꓔꓯ ꓒꓵꓽ ꓗꓹ ꓬꓰˍ ꓟ꓾ ꓟꓲ ꓠꓯ ꓞꓳ ꓤ ꓮꓽ ꓙꓵ ꓪꓴꓽ ꓡ ꓟꓴ ꓡ ꓠꓹ ꓟ ꓠꓯꓸꓼ ꓗꓪ ꓦꓰꓼ ꓠꓲꓹ ꓫꓵˍ ꓟ꓾ ꓕꓱ ꓡꓱ ꓫꓵꓽ ꓠꓵꓻ ꓠꓲꓹ ꓣꓳꓽ ꓠꓯꓸꓼ ꓗꓪ ꓑꓲ ꓡ ꓟ ꓥ ꓡꓳ꓿ ꓟꓲ ꓠꓯ ꓡ ꓞꓳ ꓠꓯꓸꓼ ꓗꓪ ꓟꓽ ꓓ ꓣꓳ ꓠꓬꓲˍ ꓟ ꓠꓬ ꓗꓸ ꓛꓲˍ ꓟ ꓠꓲꓸ ꓟ ꓢꓽˍ ꓟ ꓢꓲ ꓡꓲ ꓟ ꓐꓲ ꓜꓲꓼ ꓡꓰˍ ꓟ ꓕꓱ ꓟ ꓔꓱꓹ ꓚꓵˍ ꓟ ꓔꓯ ꓧꓪ ꓔꓬ ꓟ ꓥ ꓪ꓿ ꓖꓳ ꓡꓱ ꓧꓪ ꓟ ꓠꓯꓸꓼ ꓗꓪ ꓢꓯꓼ ꓕꓵꓼ ꓕꓯꓽ ꓢꓲ ꓞꓳ ꓤ ꓐꓯˍ ꓟ ꓠꓬ ꓞꓳ ꓤ ꓐꓯˍ ꓟ ꓐꓰ ꓞꓳ ꓤ ꓜꓴ ꓠꓯꓸꓼ ꓗꓪ ꓔꓱꓹ ꓚꓵˍ ꓟ ꓐꓯˍ ꓟ ꓮꓸ ꓓꓲꓽ ꓐꓬꓽˍ ꓟ ꓢꓯꓼ ꓪꓽ ꓔꓯ ꓣꓳꓽ ꓟꓳꓻ ꓪ ꓢꓲ ꓮꓸ ꓓꓲꓽ ꓗꓸ ꓛꓲˍ ꓟ ꓔꓯ ꓔꓳꓹ ꓜꓳꓽˍ ꓟ ꓒꓬꓱꓼ ꓡ ꓓꓴ ꓥꓳ꓿ ꓔꓱꓹ ꓚꓵˍ ꓟ ꓐꓯˍ ꓟ ꓠꓬ ꓮꓸ ꓓꓲꓽ ꓢꓲꓽ ꓫꓬˍ ꓟ ꓥ ꓢꓲ ꓠꓬꓲ ꓢꓯꓼ ꓪꓽ ꓙꓳˍ ꓟ ꓥ ꓡꓳ꓿ ꓕꓱ ꓟ ꓠꓬ ꓠꓬꓲ ꓟꓳꓻ ꓓꓴ ꓔꓯˍ ꓟꓲ ꓖꓶ ꓐ ꓡ ꓡꓳ꓿ ꓞꓳ ꓤ ꓔꓯ ꓬꓲ ꓟꓸ ꓟꓲ ꓓꓳˍ ꓟ ꓠꓯꓸꓼ ꓗꓪ ꓬꓲ ꓒꓵꓽ ꓒꓵꓽˍ ꓟ ꓠꓯꓸꓼ ꓗꓪ ꓚ ꓚꓱꓹ ꓧꓳꓽ ꓟꓳꓸ ꓖꓶ ꓐ ꓡ ꓟ ꓪꓴꓽ ꓡ ꓟꓴ ꓡ ꓝꓲ ꓐ ꓡ ꓟ ꓢꓯꓼ ꓪꓽ ꓙꓳˍ ꓡꓳ꓿ ꓖꓳ ꓟ ꓑꓳꓸ ꓓꓴ ꓠꓲ ꓠꓬꓲꓸ ꓠꓬꓲ ꓔꓱꓹ ꓚꓵˍ ꓟ ꓠꓯꓸꓼ ꓗꓪ ꓪꓴ-ꓢ ꓡꓰ ꓘꓴ ꓔ ꓟ ꓚꓱꓹ ꓗꓪ ꓙ ꓫꓱꓽ ꓔꓬ ꓢꓴ ꓠꓬ ꓔꓱꓹ ꓚꓵˍ ꓟ ꓠꓯꓸꓼ ꓗꓪ ꓢꓯꓸ ꓔꓬ ꓠꓹ ꓟ ꓣꓳ ꓚꓬ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓑꓹ ꓗꓪ ꓠꓬ ꓙꓽ-ꓢꓲ-ꓔ ꓮ-ꓠ-ꓡꓲ ꓐꓯ ꓟꓸ ꓖꓶ ꓡ ꓟ ꓟꓲ ꓠꓯ ꓡ ꓞꓳ ꓞꓳ ꓙꓳ ꓚꓱꓹ ꓔꓯ ꓣꓳꓽ ꓐꓴ ꓠ ꓡꓳꓹ ꓓꓴ ꓬꓲ ꓡꓯ꓿ ꓮ ꓪꓰ ꓡꓰ ꓢꓴ ꓢ ꓪꓰ ꓢꓲ ꓔꓯ ꓠ ꓠꓹ ꓘꓳ ꓣꓳ ꓢꓯꓼ ꓖꓶ ꓔꓬ ꓟ ꓠꓬꓲ ꓠꓹ ꓟ ꓤ ꓠꓴ ꓤ ꓐꓴ ꓠꓬꓲ ꓠꓬꓲ ꓤ ꓬꓲ ꓔꓯ ꓧꓶ ꓮꓸ ꓚꓵ ꓠꓬꓲ ꓟ ꓠꓬꓲ ꓣꓳ ꓟꓸ ꓟꓲ ꓗꓪ ꓐꓰ ꓢꓶ ꓙ ꓟꓳ ꓙ ꓩꓴ ꓡ ꓥꓳ꓿ ꓮ ꓠꓴ ꓕꓯ ꓬꓰ ꓙꓵ ꓠꓬꓲ ꓟ ꓠꓬꓲ ꓣꓳ ꓠꓬ ꓥ꓿ ꓬꓰ ꓠꓬꓲ ꓫꓵ ꓠꓬ ꓬꓲ ꓒ ꓬꓲ ꓟ ꓥ ꓟꓲ ꓦꓬꓼ ꓠꓬꓲ ꓖꓴ ꓡꓰ ꓢꓲ ꓢꓴ ꓦꓲ ꓗꓪ ꓢꓴ ꓪ ꓤ ꓖꓴ ꓡꓰ ꓬꓰ ꓠꓬ ꓥ꓿ ꓬꓰ ꓠꓬꓲ ꓫꓵ ꓠꓬ ꓕꓲ ꓣꓳ ꓡꓰ ꓕꓲ ꓣꓳ ꓖꓴ ꓡꓰ ꓠꓲꓹ ꓠꓴ ꓪ ꓧꓳꓽ ꓢꓲ ꓠꓬꓲ ꓟꓲ ꓠꓲ ꓗꓪ ꓢꓰ ꓔꓬ ꓥ꓿ ꓕꓲ ꓠꓬꓲ ꓡꓳꓼ ꓕꓯ ꓬꓰ ꓠꓬꓲ ꓫꓵ ꓠꓬ ꓢꓴ ꓢꓷꓸ ꓠꓲꓹ ꓢꓪꓸ ꓕꓲ ꓬꓲ ꓠꓬꓲ ꓫꓵꓸ ꓥ ꓟꓲ ꓮꓽ ꓘꓶꓸ ꓗꓪ ꓛꓲ ꓢꓳ ꓟꓴ ꓢꓴˍ ꓟ ꓪꓴꓸ ꓠꓬꓲ ꓬꓲ ꓠꓬꓲ ꓫꓵꓸ ꓢꓴ ꓦꓲ ꓗꓪ ꓮꓸ ꓙꓰ ꓘꓳꓼ ꓠꓬꓲ ꓐꓯ ꓞꓲꓼ ꓞꓲꓼ ꓠꓬꓲ ꓬꓲ ꓕꓲ ꓪꓺꓼ ꓡ ꓟ ꓒꓴ ꓔꓯ ꓠꓸ ꓦ ꓢꓲ ꓠꓬꓲ ꓙꓳꓽ ꓢꓳ ꓙꓵꓹ ꓛꓲ ꓡ ꓥꓯ ꓬꓲ ꓠꓬꓲ ꓫꓵꓸ ꓠꓬ ꓙꓳꓽ ꓦꓲ ꓗꓪ ꓖꓰ ꓢꓲ ꓟꓲ ꓐꓳ ꓬꓰ ꓥ꓿ ꓖꓳ ꓕꓲ ꓬꓲ ꓠꓬꓲ ꓫꓵꓸ ꓠꓬ ꓠꓬꓲ ꓫꓵꓸ ꓮꓽ ꓙꓵ ꓥ ꓟꓲ ꓙꓳꓽ ꓢꓳ ꓪ ꓡꓰ ꓢꓲ ꓠꓬꓲ ꓮꓽ ꓘꓶꓸ ꓗꓪ ꓛꓲ ꓗꓸ ꓛꓲ ꓔꓬ ꓡꓳ꓿ ꓖꓴ ꓡꓲ ꓬꓲ ꓠꓬꓲ ꓫꓵꓸ ꓠꓬ ꓕꓲ ꓣꓳ ꓡꓰ ꓕꓲ ꓣꓳ ꓠꓲꓹ ꓠꓴ ꓧꓳꓽ ꓢꓲ ꓠꓬꓲ ꓙꓳꓽ ꓦꓲ ꓗꓪ ꓖꓰ ꓡ ꓡ ꓢꓴ ꓟꓲꓽ ꓬꓰ ꓖꓴ ꓡꓲ ꓬꓰ ꓢꓲ ꓬꓲ ꓠꓬꓲ ꓫꓵꓸ ꓜꓶꓻ ꓔꓯ ꓢꓯꓼ ꓔꓬ ꓥ꓿ ꓕꓲ ꓠꓬꓲ ꓡꓳꓹ ꓕꓯ ꓬꓲ ꓠꓬꓲ ꓟ ꓠꓬ ꓕꓶꓻ ꓮꓸ ꓫꓵ ꓡꓲ ꓟꓽ ꓗꓬ ꓟꓽ ꓪꓴꓸ ꓠꓬꓲ ꓮꓸ ꓙꓳ ꓥꓪ ꓠꓽ ꓕꓶꓻ ꓥ ꓟꓲ ꓟꓽ ꓖꓰ ꓪꓴꓸ ꓡꓰ ꓔ ꓟ ꓪꓴꓸ ꓠꓬꓲ ꓥꓪ ꓕꓶꓻ ꓢꓳ ꓠꓽ ꓬꓰ ꓠꓲ ꓮꓸ ꓙ ꓠꓴ ꓢꓴ ꓕꓶꓻ ꓢꓳ ꓥꓪ ꓠꓬ ꓢꓴ ꓦꓲ ꓗꓪ ꓟꓲꓽ ꓬꓰ ꓢꓲ ꓠꓬꓲ ꓮꓸ ꓙꓵ ꓠꓴ ꓔꓯ ꓔꓳꓹ ꓙ ꓠꓲ ꓐꓰ ꓬꓲ ꓠꓬꓲ ꓟ ꓠꓬ ꓗꓴ ꓡꓰ ꓐꓯˍ ꓡꓳ꓿ ꓖꓳ ꓕꓯ ꓬꓲ ꓙꓵ ꓥ ꓟꓲ ꓮꓽ ꓘꓶꓸ ꓗꓪ ꓛꓲ ꓠꓲꓹ ꓟ ꓟꓽ ꓢ ꓡꓰ ꓢꓲ ꓠꓬꓲ ꓬꓲ ꓠꓬꓲ ꓟ ꓔꓯ ꓢꓯꓼ ꓖꓶˍ ꓡꓳ꓿ ꓥꓪ ꓠꓬꓲ ꓟ ꓤ ꓟꓲ ꓠꓯ ꓗꓪ ꓠꓬ ꓣꓳ ꓟ ꓢꓰ ꓕꓴ ꓢꓲ ꓮꓸ ꓫꓵ ꓥ ꓟꓲ ꓟꓽ ꓪ ꓡ꓿ ꓣꓳ ꓢꓰ ꓕꓴ ꓠꓬ ꓪ ꓡ ꓟ ꓥ ꓡꓳ꓿ ꓢꓷꓸ ꓠꓲꓹ ꓐꓯˍ ꓟ ꓕꓱ ꓟ ꓠꓬ ꓣꓳ ꓢꓰ ꓕꓴ ꓕꓯ ꓠꓬ ꓪ ꓡ ꓟ ꓥ ꓡꓳ꓿ ꓬꓲ ꓙꓵ ꓡꓰ ꓬꓲ ꓔꓯ ꓖꓴ ꓡꓰ ꓢꓯꓼ ꓖꓶˍ ꓡꓳ꓿ ꓪꓴꓸ ꓡꓰ ꓔ ꓟ ꓪꓴꓸ ꓠꓬꓲ ꓥꓪ ꓠꓬꓲ ꓟ ꓤꓳ ꓠꓴ ꓮ ꓠꓬꓲ ꓗꓪ ꓛꓲ ꓕꓶꓻ ꓟ ꓗꓬ ꓡ ꓐꓯ ꓥ ꓟꓲ ꓠꓴ ꓠꓲꓹ ꓟ ꓕꓽ ꓣꓳ꓿ ꓠꓴ ꓢꓴ ꓓꓽ ꓢ ꓠꓴ ꓢꓰ ꓕꓴ ꓐꓯ ꓥ ꓠꓴ ꓮꓽ ꓘꓶꓸ ꓗꓪ ꓛꓲ ꓓꓻ ꓟ ꓤ ꓠꓴ ꓕꓲ ꓣꓳ ꓒꓬꓱꓼ ꓡ ꓥꓳ ꓐꓰ ꓖꓴ ꓡꓰ ꓐꓯˍ ꓡꓳ꓿ ꓖꓳ ꓕꓲ ꓬꓲ ꓠꓬꓲ ꓟ ꓥ ꓟꓲ ꓬꓲ ꓙꓵ ꓠꓲ ꓐꓯˍ ꓟ ꓫꓸ ꓪ ꓔꓯ ꓠꓲꓹ ꓟ ꓠꓯꓸꓼ ꓗꓪ ꓚꓵꓸ ꓔ ꓢꓲ ꓠꓬꓲ ꓙꓳꓽ ꓦꓲ ꓗꓪ ꓢꓴ ꓢꓴˍ ꓡ ꓐꓯ ꓥ ꓟꓲ ꓟꓽ ꓢꓴ ꓟꓲ ꓠꓯ ꓢꓷꓸ ꓠꓲꓹ ꓔꓯ ꓢꓯꓼ ꓕꓴ ꓬꓲ ꓙꓵ ꓔꓯ ꓙꓲ ꓙꓳˍ ꓐꓰ ꓠꓲ ꓢꓯꓼ ꓕꓴˍ ꓕꓯ ꓮꓽ ꓘꓶꓸ ꓗꓪ ꓛꓲ ꓓꓻ ꓟ ꓤ ꓠꓴ ꓕꓲ ꓣꓳ ꓒꓬꓱꓼ ꓡꓳ꓿ ꓖꓳ ꓕꓲ ꓬꓲ ꓠꓬꓲ ꓫꓵꓻ ꓠꓬ ꓖꓳ ꓡꓱ ꓕꓲ ꓠꓬꓲ ꓡꓰ ꓕꓲ ꓠꓬꓲ ꓟꓲ ꓠꓯ ꓢꓷꓸ ꓠꓲꓹ ꓢꓳ ꓢꓲ ꓠꓬꓲ ꓞꓲ ꓔ ꓥ ꓟꓲ ꓧꓪ ꓡꓰ ꓪ꓿ ꓬꓲ ꓠꓬꓲ ꓫꓵꓻ ꓠꓬ ꓮꓽ ꓘꓶꓸ ꓗꓸ ꓛꓲ ꓠꓽ ꓙꓲ ꓪꓴꓸ ꓛꓳ ꓘꓳ ꓟꓶ ꓡꓰ ꓠꓽ ꓗꓪ ꓛꓲ ꓟꓲ ꓠꓯ ꓢꓷꓸ ꓠꓲꓹ ꓔꓯ ꓢꓯꓼ ꓕꓴˍ ꓟ ꓥ ꓡꓳ꓿ ꓪꓴꓸ ꓡꓰ ꓔ ꓟ ꓪꓴꓸ ꓠꓬꓲ ꓠꓲꓹ ꓠꓴ ꓟ ꓤ ꓠꓴ ꓤ ꓪꓴꓸ ꓣꓳ ꓠꓯꓸꓼ ꓗꓪ ꓫꓸ ꓓꓴ ꓟꓬꓽ ꓓꓴ ꓠꓯ ꓮꓽ ꓟꓬꓹ ꓗꓪ ꓛꓲ ꓙꓳˍ ꓡ ꓥꓳ꓿ ꓣꓳ ꓟꓲ ꓠꓯ ꓗꓪ ꓢꓯꓸ ꓔꓬ ꓟ ꓕꓲ ꓙꓵꓹ ꓗꓪ ꓠꓬ ꓣꓳ ꓞꓲꓼ ꓣꓳˍ ꓕꓯ ꓢꓲ ꓠꓬꓲ ꓟꓲ ꓠꓯ ꓢꓷꓸ ꓠꓲꓹ ꓢꓳ ꓪ ꓓꓻ ꓟ ꓥ ꓡꓳ꓿ ꓣꓳ ꓞꓲꓼ ꓟꓳꓻ ꓬꓰ ꓕꓯ ꓢꓲ ꓠꓬꓲ ꓟꓲ ꓠꓯ ꓢꓷꓸ ꓠꓲꓹ ꓢꓳ ꓪ ꓐꓯ ꓠꓬ ꓗ ꓟꓽ ꓟꓶ ꓪ꓿ ꓪꓴꓸ ꓡꓰ ꓔ ꓟ ꓪꓴꓸ ꓠꓬꓲ ꓤ ꓠꓴ ꓤ ꓪꓴꓸ ꓣꓳ ꓠꓬꓲꓸ ꓠꓬꓲ ꓐꓴ ꓠꓲꓹ ꓟ ꓕꓽ ꓙꓳˍ ꓡꓯ꓿ ꓣꓳ ꓠꓯꓸꓼ ꓗꓪ ꓐꓴ ꓠꓲꓹ ꓟ ꓙꓳˍ ꓐꓯ ꓠꓬ ꓮ ꓕꓯ ꓥ ꓟꓲ ꓧꓪ ꓡꓰ ꓓꓴ ꓔꓯ ꓠꓽ ꓣꓳ ꓟꓽ ꓘꓴ ꓪ ꓡ꓿ ꓮ ꓟꓬ ꓗꓪ ꓛꓲ ꓢꓴ ꓡꓰ ꓣꓳ ꓔꓯ ꓕꓶꓻ ꓟꓽ ꓓ ꓕꓶꓻ ꓟꓽ ꓗꓬ ꓐꓯˍ ꓡ ꓐꓯ ꓥ ꓟꓲ ꓠꓴ ꓠꓲꓹ ꓟ ꓕꓽ ꓣꓳ꓿ ꓮꓽ ꓙꓵ ꓢꓴ ꓠꓬ ꓢꓯꓼ ꓕꓴ ꓢꓲ ꓧꓪ ꓡ ꓟ ꓥ ꓡꓳ꓿ ꓠꓲꓹ ꓟ ꓠꓯꓸꓼ ꓗꓪ ꓮ ꓕꓯ ꓥ ꓟꓲ ꓢꓯꓼ ꓕꓴ ꓢꓲ ꓧꓪ ꓡ ꓥꓳ ꓐꓰ ꓙꓽ ꓟꓶ ꓢꓲ ꓠꓬꓲ ꓠꓴ ꓠꓯꓸꓼ ꓗꓪ ꓫꓸ ꓓꓴ ꓙꓳˍ ꓡ ꓐꓯ ꓥ ꓟꓲ ꓕꓶꓻ ꓔꓯ ꓟ ꓠꓽ ꓠꓽ ꓢꓯꓼ ꓕꓴˍ ꓠꓬ ꓕꓲ ꓠꓬꓲ ꓠꓬ ꓠꓴ ꓧꓪ ꓡꓰ ꓓꓴ ꓔꓯ ꓐꓯ ꓟꓶ ꓡ ꓥꓳ꓿ ꓠ ꓡꓳ ꓘꓳ ꓙ ꓢꓴ ꓠꓲꓹ ꓠꓹ ꓟ ꓤ ꓠꓴ ꓤ ꓐꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓱ ꓕꓲ ꓑꓹ ꓗꓪ ꓠꓬ ꓟꓸ ꓒ ꓓꓽ ꓬꓳ-ꓦ ꓥꓪ ꓤ ꓓꓶ ꓡꓰ ꓚ ꓟꓸ ꓖꓶ ꓡ ꓟ ꓙꓵꓻ ꓠꓲꓹ ꓚꓱꓹ ꓟꓸ ꓟꓲ ꓔꓯ ꓠ ꓡꓳꓹ ꓓꓴ ꓬꓲ ꓡꓯ꓿ ꓧꓪꓸ ꓧꓪ ꓟꓯꓼ ꓟꓽ ꓗꓴꓷꓼ ꓗꓷ ꓛꓲ ꓗꓴꓷꓼ ꓫꓴ ꓟꓽ ꓙꓲ ꓠꓽ ꓡꓳ ꓒꓱ ꓗꓪ ꓐꓰ Radio Veritas ꓡꓲ-ꓢꓴ ꓢꓷ-ꓣꓷ ꓶꓼ ꓓꓳ ꓫꓱꓹ �ꓳ ꓟꓲꓽ ꓬꓰ ꓜꓴ ꓗꓪ ꓐꓰ ꓪꓽ ꓢꓯꓼ ꓮꓳ ꓡꓯꓹ ꓗꓪ ꓚꓳ ꓟꓸ ꓟꓲ ꓬꓲ ꓫꓵꓽ ꓬꓲ ꓙꓵꓽ ꓚ ꓟꓸ ꓖꓶ ꓔꓬ ꓟ ꓔꓯ ꓠ ꓠꓹ ꓘꓳ ꓣꓴ ꓡꓯ ꓐꓰ ꓮꓽ ꓙꓵ ꓢꓴ ꓔꓯ ꓪꓴꓸ ꓠꓲꓹ ꓫꓵ ꓡꓳ꓿ ꓠꓲꓹ ꓠꓵ ꓟ ꓮꓽ ꓐꓽ ꓟ ꓮꓸ ꓬꓲꓼ ꓤ ꓐꓴ ꓮꓽ ꓫꓵ ꓗꓳ ꓡꓳ ꓟ ꓗꓪ ꓠꓬ ꓗꓳ ꓓꓵꓽ ꓔꓲꓹ ꓟ ꓟꓸ ꓟꓲ ꓚ ꓡꓳ ꓬꓳ꓿ ꓮ ꓟꓶ ꓕꓱ ꓕꓲ ꓙꓵꓹ ꓗꓪ ꓠꓬ ꓗꓳ ꓓꓵꓽ ꓔꓲꓹ ꓓꓳ ꓢꓴ ꓖꓳ ꓕꓲ ꓣꓳ ꓝꓮꓲ ꓘꓳ ꓣꓴ ꓠ ꓔ ꓟ ꓦ ꓢꓯꓼ ꓧꓳꓽ ꓡꓴꓽ ꓖꓶˍ ꓟ ꓟꓸ ꓟꓲ ꓞꓳ ꓣꓴ ꓓꓳ ꓬꓰ ꓡꓯ꓿ ꓮ ꓟꓶ ꓕꓱ ꓕꓲ ꓙꓵꓹ ꓗꓪ ꓢꓳ ꓣꓴ ꓠꓹ ꓟ ꓟꓸ ꓟꓲ ꓠꓬ ꓗꓳ ꓓꓵꓽ ꓔꓲꓹ ꓔ ꓢꓴ ꓔꓯ ꓬꓲ ꓠꓯꓸꓼ ꓗꓪ ꓘꓳ ꓣꓴ ꓔ ꓟ ꓪꓴ-ꓢ ꓦ ꓔꓯ ꓢꓲꓽ ꓫꓬ ꓟ ꓦ ꓣꓱꓽ ꓛꓰ ꓫꓵꓽ ꓫꓵꓽ ꓟꓶ ꓠꓹ ꓟ ꓘꓴ ꓜꓲ ꓞꓳ ꓡꓰ ꓦ ꓢꓯꓼ ꓧꓳꓽ ꓡꓴꓽ ꓔ ꓟ ꓟꓸ ꓟꓲ ꓢꓳ ꓣꓴ ꓡꓯ꓿ ꓟꓸ ꓟꓲ ꓕꓱ ꓟ ꓗꓪ ꓬꓲ ꓕꓲ ꓟꓳꓼ ꓢ ꓝꓲꓸ ꓣꓱꓽ ꓢꓲ ꓐꓯˍ ꓥꓳ꓿ ꓬꓲ ꓪꓴꓸ ꓓꓽ ꓪꓴꓸ ꓕꓲ ꓝꓲꓸ ꓗꓪ ꓟꓲ ꓞꓶ ꓟꓲ ꓖꓶˍ ꓟ ꓡꓲꓽ ꓒꓰꓼ꓾ ꓠꓬꓲꓽ ꓠꓬ ꓡꓯꓼ ꓒꓯꓹ ꓚꓰꓹ ꓖꓶˍ ꓟ ꓡꓲꓽ ꓒꓰꓼ꓾ ꓢ ꓠꓬ ꓢꓲꓽ ꓫꓬ ꓟ ꓦ ꓣꓱꓽ ꓛꓰ ꓫꓵꓽ ꓫꓵꓽ ꓟꓸ ꓟꓲ ꓥꓳ꓿ ꓓꓽ ꓪꓴꓸ ꓟꓲ ꓞꓶ ꓟꓸ ꓟꓲ ꓔꓯ ꓕꓲ ꓘꓶꓽ ꓐꓯˍ ꓥꓳ꓿ ꓮ ꓟꓶ ꓟꓲ ꓠꓯ ꓗꓪ ꓟ ꓘꓴ ꓜꓲ ꓞꓳ ꓕꓲ ꓐꓱ ꓗꓪ ꓠꓬ ꓟꓲ ꓞꓶ ꓣꓱꓽˍ ꓡꓳ꓿ ꓕꓲ ꓐꓱ ꓗꓪ ꓠꓬ ꓟꓽ ꓣꓱꓽ꓿ ꓟꓲ ꓞꓶ ꓕꓱ ꓟ ꓠꓬ ꓮꓽ ꓠꓱ ꓘꓶꓽ ꓫꓵꓽ ꓐꓲꓽ ꓦꓬꓼ ꓠꓬꓲ ꓗꓪ ꓐꓰ ꓘꓶꓽ ꓫꓵꓽ ꓫꓵꓽ ꓦꓬꓼ ꓠꓬꓲ ꓗꓪ ꓛꓲ ꓘꓴ ꓜꓲ ꓞꓳ ꓘꓴꓽ ꓗꓪ ꓟꓽ ꓣꓱꓽ ꓟꓽ ꓓ ꓟ ꓪꓴ-ꓢ ꓡꓲꓽ ꓒꓰꓼ ꓕꓲ ꓫꓵꓽ ꓥ ꓡꓳ꓿ ꓘꓶꓽ ꓫꓵꓽ ꓐꓲꓽ ꓦꓬꓼ ꓠꓬꓲ ꓗꓪ ꓔꓲ ꓒ ꓟꓲꓽ ꓬꓰ-ꓢꓴ ꓢꓲ ꓚꓰ ꓕꓯ ꓥ ꓠꓬ ꓪ ꓔꓲ ꓢꓲ ꓚꓰ ꓕꓯ ꓥ ꓠꓬ ꓟꓷꓽ ꓠꓷꓹ ꓝꓸ ꓒ ꓐꓴ ꓔꓯ ꓧꓪꓽ ꓞꓶ ꓟꓲ ꓖꓶ ꓢꓲ ꓟꓲꓽ ꓬꓰ ꓝꓲˍ ꓟ ꓟꓸ ꓟꓲ ꓙꓳˍ ꓡꓳ꓿ ꓔꓯ ꓥꓳꓽ ꓕꓲ ꓟ ꓪꓴ-ꓢ ꓐꓰ ꓬꓲ-ꓢꓷ-ꓡꓰ ꓠꓬꓲ ꓗꓴꓸ ꓚ ꓗꓪ ꓔꓲ ꓖꓶ ꓢꓴ ꓬꓰ ꓠꓹ ꓟ ꓪꓴ-ꓢ ꓠꓬ ꓯ-ꓣꓷ ꓔꓯ ꓢꓲ ꓓꓳ ꓡ ꓢꓲ ꓟꓳ-ꓫꓲ ꓡꓰ ꓯ-ꓣꓷ ꓔꓯ ꓪꓴ-ꓢ ꓙꓵꓽ ꓪ ꓗꓪ ꓐꓰ ꓟꓲ ꓞꓶ ꓟꓲ ꓖꓶˍ ꓡꓳ ꓐꓯˍ ꓡꓳ꓿ ꓓꓳ ꓙꓰ ꓕꓳ ꓶ 28 ꓕꓱ 41 ꓝꓲ꓿ ꓝꓮꓲ ꓢ-ꓟꓴ-ꓬꓲ ꓕꓳ ꓶ 16 ꓕꓱ 13 ꓝꓲ꓿ ꓢ-ꓟꓴ-ꓬꓲ ꓡꓰ ꓟꓲ ꓞꓶ ꓧꓳꓽ ꓐꓲ ꓔ ꓟ ꓪꓴꓸ ꓛꓲ ꓣꓴ ꓢꓲ ꓬꓲ ꓮꓸ ꓬꓲꓼ ꓐꓴ ꓒꓬꓱꓽ ꓕꓯ ꓗꓪ ꓓ-ꓪꓵ ꓔꓯ ꓟꓲ ꓞꓶ ꓟꓲ ꓖꓶˍ ꓡꓳ꓿ ꓖꓳ ꓕꓯ ꓪꓴ-ꓢ ꓬꓲ ꓦ ꓠꓬ ꓪꓽ ꓠꓬꓲˍ ꓟ ꓡꓰ ꓓ-ꓪꓵ ꓔꓯ ꓬꓯꓼ ꓡ ꓢꓲ ꓖꓳ ꓕꓲ ꓠꓬꓲ ꓗꓪ ꓐꓰ ꓪꓴ-ꓢ ꓬꓲ ꓦ ꓠꓬ ꓬꓲ ꓔꓯ ꓛꓳ ꓞꓹ ꓡꓳ ꓐꓯˍ ꓡꓳ꓿ ꓱ ꓡꓳ ꓬꓰˍ ꓟ ꓟꓸ ꓟꓲ ꓕꓱ ꓟ ꓔꓯ ꓔꓱꓹ ꓕ ꓠꓬꓲ ꓕꓯ ꓘꓴ ꓜꓲ ꓞꓳ ꓘꓴꓽ ꓗꓪ ꓪꓴ-ꓢ ꓡꓰ ꓣꓱꓽ ꓝꓲˍ ꓟ ꓡꓲꓽ ꓒꓰꓼ ꓕꓲ ꓕꓲ ꓟ ꓥ ꓠꓬꓲ ꓮ ꓟꓶ ꓘꓶꓽ ꓫꓵꓽ ꓫꓵꓽ ꓦꓬꓼ ꓠꓬꓲ ꓘꓳ ꓣꓴ ꓞꓳ ꓘꓳꓽ ꓗꓪ ꓥ ꓟꓲ ꓗꓳ ꓓꓱꓽ ꓔꓲꓹ ꓕꓯ ꓥ ꓠꓬ ꓦ ꓢꓯꓼ ꓧꓳꓽ ꓡꓴꓽ ꓖꓶ ꓕꓯ ꓥ ꓠꓬ ꓠꓻ ꓢꓴ ꓒꓬꓽ ꓢꓴ ꓙꓳ ꓕꓯ ꓥ ꓠꓬ ꓔꓲ ꓒ ꓙꓵꓽ ꓪ ꓘꓳ ꓣꓴ ꓕꓯ ꓟꓲ ꓞꓶ ꓕꓱ ꓟ ꓣꓱꓽ ꓢꓲ ꓘꓳ ꓣꓴ ꓢꓴ ꓕꓯꓽ ꓢꓲ ꓣꓱꓽ ꓬꓯꓼˍ ꓟ ꓢꓲꓽ ꓫꓬ ꓟ ꓦ ꓣꓱꓽ ꓛꓰ ꓖꓶˍ ꓡꓳ꓿ ꓖꓳ ꓡꓱ ꓠꓬꓲ ꓮ ꓟꓶ ꓣꓳ ꓢꓳ ꓣꓴˍ ꓟ ꓗꓳ ꓓꓱꓽ ꓔꓲꓹ ꓓꓳ ꓢꓴ ꓐꓴ ꓔꓯ ꓬꓲ ꓘꓳ ꓣꓴ ꓔ ꓟ ꓪꓴ-ꓢ ꓦ ꓝꓮꓲ ꓟꓬ ꓠꓬꓲ ꓢꓲꓽ ꓫꓬ ꓟ ꓦ ꓢꓯꓼ ꓪ ꓫꓵꓽ ꓫꓵꓽ ꓘꓳ ꓣꓴ ꓟꓶ ꓠꓹ ꓟ ꓔꓲ ꓒ ꓓꓽ ꓟ ꓡꓰ ꓡꓯꓼ ꓒꓯꓹ ꓚꓰꓹ ꓖꓶ ꓢꓲ ꓚꓷꓹ ꓙˍ ꓟ ꓧꓪꓽ ꓞꓶ ꓟꓲ ꓖꓶˍ ꓡꓳ꓿ ꓖꓳ ꓕꓲ ꓙꓵꓹ ꓗꓪ ꓘꓳ ꓣꓴ ꓢꓴ ꓐꓴ ꓠꓬ ꓢꓲꓽ ꓫꓬ ꓟ ꓦ ꓣꓱꓽ ꓛꓰ ꓫꓵꓽ ꓫꓵꓽ ꓟꓶˍ ꓡꓳ꓿ ꓖꓳ ꓟ ꓠꓬ ꓕꓲ ꓚꓲ ꓘꓶꓽ ꓔꓯ ꓒꓶꓻ ꓐ ꓡ ꓠꓹ ꓟ ꓢꓷꓸ ꓠꓲꓹ ꓣꓱꓽ ꓛꓰ꓾ ꓠꓬꓲꓽ ꓙꓵꓽ ꓗ ꓔꓯ ꓛꓳ ꓗꓳꓸ ꓠꓹ ꓟ ꓢꓷꓸ ꓠꓲꓹ ꓣꓱꓽ ꓛꓰ꓾ ꓢ ꓔꓱꓹ ꓚꓵˍ ꓟ ꓔꓱꓹˍ ꓟ ꓔꓯ ꓒꓯꓽ ꓗꓳꓸ ꓠꓹ ꓟ ꓢꓷꓸ ꓠꓲꓹ ꓣꓱꓽ ꓛꓰ꓾ ꓡꓲ ꓦꓶˍ ꓟ ꓔꓯ ꓧꓪꓸ ꓡꓰ ꓠꓹ ꓟ ꓠꓲꓹ ꓪꓴꓽˍ ꓟ ꓣꓱꓽ ꓛꓰ꓾ ꓥꓪꓽ ꓪꓴ-ꓢ ꓠꓲꓹ ꓡꓶꓽ ꓛꓳ ꓐ ꓡ ꓠꓹ ꓟ ꓙꓽ ꓗꓳ ꓠꓲꓹ ꓣꓱꓽ ꓛꓰ꓾ ꓛꓳ ꓙꓲꓻ ꓫꓬꓹ ꓟ ꓗꓪ ꓔꓬ ꓐ ꓡ ꓠꓹ ꓟ ꓠꓲꓹ ꓔꓱꓹ ꓠꓲꓹ ꓔꓬ ꓟ ꓣꓱꓽ ꓛꓰ꓾ ꓫꓵꓽ ꓚꓰꓼ ꓢꓴ ꓪꓴ-ꓢ ꓔꓯ ꓛꓳ ꓒꓵꓽ ꓗꓴꓸ ꓠꓹ ꓟ ꓣꓱꓽ ꓛꓰ ꓥ ꓡꓳ꓿ ꓟꓸ ꓟꓲ ꓕꓱ ꓟ ꓔꓯ ꓟꓳꓸ ꓘꓶꓽ ꓢꓰꓽ ꓘꓶꓽ ꓕꓲ ꓘꓶꓽ ꓐꓯˍ ꓥꓳ꓿ ꓘꓶꓽ ꓫꓵꓽ ꓫꓵꓽ ꓦꓬꓼ ꓠꓬꓲ ꓮꓽ ꓠꓱ ꓬꓲ ꓚꓰ ꓬꓲ ꓪꓴꓸ ꓗꓪ ꓟ ꓘꓳ ꓣꓴ ꓞꓳ ꓗꓪ ꓢꓳ-ꓡꓳ ꓥ ꓠꓬ ꓒꓳ-ꓡꓳ ꓕꓯꓽ ꓢꓲ ꓮ-ꓠ-ꓠꓲ-ꓬ ꓡꓰ ꓡꓯꓼ ꓒꓯꓹ ꓚꓰꓹ ꓖꓶ ꓢꓲ ꓪꓽ ꓘꓴ ꓗꓷˍ ꓠꓬ ꓟꓬꓸ ꓢꓶ ꓥ ꓟꓲ ꓠꓬꓲ ꓟꓳꓻ ꓡ ꓢꓲ ꓢꓲꓽ ꓫꓬ ꓟ ꓦ ꓟꓲ ꓐꓲ ꓡꓰꓳ ꓐꓯˍ ꓡꓳ꓿ ꓝꓲ ꓓꓴ ꓕꓳ ꓶ 9 ꓕꓱ 17 ꓝꓲꓸ ꓗꓪ ꓣꓳ ꓠ ꓡꓳꓸ ꓟꓳˍ ꓡꓳ꓿ ꓝꓮꓲ ꓠꓬ ꓢ-ꓟ-ꓡꓲ ꓘꓳ ꓣꓴ ꓞꓳ ꓗꓪ ꓝꓲ ꓓꓴ ꓒꓲ-ꓕꓱˍ ꓐꓰ ꓬꓳ-ꓦ ꓡꓰ ꓡꓯꓼ ꓒꓯꓹ ꓚꓰꓹ ꓖꓶ ꓢꓲ ꓪꓽ ꓘꓴ ꓗꓷˍ ꓠꓬ ꓢꓲꓽ ꓫꓬ ꓟ ꓦ ꓐꓲ ꓡꓰꓳ ꓐꓯˍ ꓡꓳ꓿ ꓝꓲ ꓓꓴ ꓕꓳ ꓶ 8 ꓕꓱ 17 ꓝꓲꓸ ꓗꓪ ꓡꓳꓸ ꓟꓳˍ ꓡꓳ꓿ ꓠꓯꓸ ꓡꓱˍ ꓟ ꓬꓲꓼ ꓤ ꓠꓬꓲ ꓤ ꓐꓴꓳ꓾ ꓮ ꓟꓶ ꓥ ꓟꓲ ꓦ ꓢꓯꓼ ꓧꓳꓽ ꓡꓴꓽ ꓖꓴ ꓔ ꓟ ꓔꓯ ꓘꓳ ꓣꓴ ꓕꓯ ꓔꓲ ꓒ ꓓꓽ ꓟ ꓡꓰ ꓡꓯꓼ ꓒꓯꓹ ꓚꓰꓹ ꓖꓶ ꓢꓲ ꓶꓼ ꓥꓳꓽ ꓙꓱꓽ ꓪꓽ ꓘꓴ ꓖꓶ ꓕꓯ ꓢꓲꓽ ꓫꓬ ꓟ ꓦ ꓣꓱꓽ ꓛꓰ ꓚꓵ ꓚꓵ ꓟꓶˍ ꓡꓳ ꓐꓰ ꓣꓳ ꓟꓸ ꓟꓲ ꓢꓳ ꓠꓲꓹ ꓫꓵ ꓡꓳ꓿ ꓟꓲꓽ ꓚꓬ ꓢꓲ ꓗꓪ ꓝꓮꓲ ꓝꓸ ꓢꓲ ꓠꓲ ꓟꓸ ꓟꓲ ꓔꓯ ꓠ ꓠꓹ ꓘꓳ ꓣꓴ ꓓꓴ ꓬꓲ ꓡꓯ ꓐꓰ ꓮꓽ ꓙꓵ ꓢꓴ ꓔꓯ ꓪꓴꓸ ꓓꓰ ꓫꓵ ꓡꓳ꓿ ꓙꓻ ꓡꓯꓽ ꓘꓳ ꓢꓴ ꓠꓬ ꓟꓸ ꓒ ꓟꓳꓽ ꓥꓪ ꓤ ꓓꓶ ꓥꓳ ꓧꓪꓸ ꓧꓪ ꓔꓬ꓿ ꓕꓱ ꓕꓲ ꓑꓹ ꓗꓪ ꓠꓬ ꓑꓲ ꓓ ꓥꓪꓸ ꓬꓲ ꓢꓶꓽ ꓡꓰ ꓐꓯ ꓟꓸ ꓖꓶ ꓡ ꓟ ꓢꓷꓸ ꓙ ꓟꓳꓻ ꓙ ꓘꓶꓽ ꓔꓯ ꓠ ꓡꓳ ꓓꓴ ꓬꓲ ꓡꓯ꓿ RVA ꓡꓲ-ꓢꓴ ꓢꓯꓼ ꓠꓽ ꓠ ꓔꓬ ꓢꓴ ꓮꓽ ꓙꓵ ꓢꓴ ꓧꓪ ꓧꓪ꓿ ꓟꓲ ꓠꓯ ꓕꓱ ꓟ ꓗꓪ ꓡ ꓞꓳ ꓕꓲ ꓣꓳ ꓘꓴꓽ ꓠꓯꓸꓼ ꓗꓪ ꓪ ꓙꓲꓽ ꓙꓳˍ ꓟ ꓙꓵꓽ ꓪ ꓬꓲ ꓠꓲꓹ ꓫꓵˍ ꓟ ꓟꓲꓽ ꓔꓯ ꓬꓲ ꓟꓽ ꓐ ꓡ ꓟ ꓕꓱ ꓡꓱ ꓫꓵꓽ ꓔꓯ ꓓꓽ ꓔꓳꓹ ꓓꓴ ꓟꓽ ꓬꓰ ꓞꓳ ꓙꓳ ꓔꓬ ꓟ ꓞꓳ ꓤ ꓐꓰ ꓞꓳ ꓜꓴꓻ ꓐꓴ ꓠꓬ ꓖꓳ ꓞꓳ ꓜꓴꓻ ꓘꓴꓽ ꓠꓯꓸꓼ ꓗꓪ ꓠꓻ ꓒꓬꓽ ꓔꓬ ꓟ ꓥ ꓡꓳ ꓐꓰ ꓑꓯꓹ ꓔ ꓐꓷ꓿ ꓣꓳ ꓠꓯꓸꓼ ꓗꓪ ꓪ ꓙꓲꓽ ꓙꓳˍ ꓟ ꓫꓸ ꓕꓱ ꓠꓲꓹ ꓫꓵˍ ꓟ ꓔꓯ ꓒꓴ ꓒꓴ ꓡꓯꓽ ꓡꓯ ꓕꓱ ꓪ ꓓꓻˍ ꓟ ꓝꓮꓲ ꓣꓳ ꓠꓲꓹ ꓟ ꓠꓯꓸꓼ ꓗꓪ ꓬꓰ ꓠꓲꓹ ꓫꓵˍ ꓟ ꓔꓯ ꓒꓴ ꓒꓴ ꓡꓯꓽ ꓡꓯ ꓬꓰ ꓪ ꓓꓻˍ ꓟ ꓕꓱ ꓡꓱ ꓫꓵꓽ ꓔꓯ ꓙꓳ ꓢꓷ ꓟꓽ ꓓꓲꓽ ꓔꓬ ꓐꓷˍ ꓠꓬ ꓠꓴ ꓞꓲꓼ ꓗꓪ ꓠꓴ ꓜꓶꓻ ꓗꓪ ꓠꓬ ꓕꓲ ꓞꓲꓼ ꓡꓱꓸꓼ ꓠꓲꓹ ꓟ ꓫꓸ ꓓꓴ ꓔꓳꓹ ꓜꓳꓽ ꓡ ꓥꓳ ꓐꓰ ꓐꓯ ꓔꓳ ꓫꓵꓽ ꓥ ꓡꓳ꓿ ꓕꓱ ꓟ ꓠꓬ ꓮꓸ ꓫꓵ ꓪꓴꓸ ꓠꓬꓲ ꓠꓲꓹ ꓟ ꓫꓸ ꓓꓴ ꓔꓳꓹ ꓜꓳꓽ ꓡ ꓡ꓿ ꓠꓴ ꓠꓬ ꓠꓴ ꓠꓲꓹ ꓟ ꓘꓴꓽ ꓗꓪ ꓙꓴ ꓠꓲꓹ ꓐꓲ ꓞꓹ ꓡꓰ ꓢꓲ ꓝꓮꓲ ꓢꓴ ꓡꓰ ꓠꓴ ꓔꓯ ꓜꓲ ꓞꓳꓹ ꓡ ꓗꓸ ꓧꓪ ꓡ ꓟ ꓔꓯ ꓙꓳ ꓢꓷ ꓞꓳ ꓙꓳ ꓢꓯꓸ ꓔꓬ ꓟ ꓠꓬ ꓣꓳ ꓠꓯꓸꓼ ꓗꓪ ꓢꓲ ꓡꓲ ꓟ ꓚꓱꓹ ꓐꓰ ꓠꓲꓹ ꓢ ꓗꓹ ꓛꓲ ꓚꓱꓹˍ ꓟꓲ ꓟꓶꓽ ꓡꓰˍ ꓟ ꓥ ꓡꓳ꓿ ꓠꓬꓲꓸ ꓠꓬꓲ ꓘꓴ ꓜꓲ ꓞꓳ ꓡꓰ ꓟꓳꓸ ꓖꓶ ꓔ ꓟ ꓟꓸ ꓖꓶ ꓔ ꓟ ꓚꓱꓹ ꓘꓴꓽ ꓗꓪ ꓟ ꓕꓲ ꓟ ꓔꓯ ꓥꓪ ꓢꓷꓸ ꓙ ꓟꓳ ꓙ ꓠꓲꓹ ꓫꓵˍ ꓥꓳ꓿ ꓠꓬꓲꓸ ꓠꓬꓲ ꓣꓳ ꓟꓴꓽ ꓗꓪ ꓒꓬꓱꓼ ꓔꓬ ꓟ ꓢꓲꓽ ꓒ ꓔꓯ ꓓꓽ ꓔꓳꓹ ꓔ ꓟ ꓚꓱꓹ ꓕꓲ ꓟ ꓠꓬ ꓚꓵ ꓚꓵ ꓠꓬ ꓢꓲꓽ ꓒ ꓔꓯ ꓓꓽ ꓔꓳꓹ ꓔ ꓟ ꓡꓰ ꓐꓰ ꓟꓽ ꓓ ꓠꓬ ꓗꓴꓷꓼ ꓘꓴꓽ ꓗꓪ ꓔꓬ ꓟ ꓡ ꓞꓳ ꓐꓴ ꓣꓳ ꓚꓲ ꓛꓬ ꓠꓲꓹ ꓡꓶꓽ ꓣꓳ ꓚꓲ ꓛꓬ ꓠꓲꓹ ꓫꓵˍ ꓟ ꓟꓲꓽ ꓔꓯ ꓒꓴ ꓒꓴ ꓡꓯꓽ ꓡꓯ ꓬꓰ ꓐ ꓡ ꓠꓹ ꓟ ꓐꓱ ꓶ ꓓꓽ ꓔꓳꓹ ꓔꓬ ꓟ ꓥ ꓡꓳ꓿ ꓡꓳꓹ ꓬꓰˍ ꓟ ꓜꓶꓻ ꓦꓬꓼ ꓠꓬꓲ ꓗꓪ ꓠꓬꓲꓸ ꓠꓬꓲ ꓟ ꓦꓬꓼ ꓠꓬꓲˍ ꓡꓰ ꓐꓰ ꓑ ꓢꓯꓼ ꓔꓯ ꓑꓳ ꓡ ꓛꓴ ꓐꓰ ꓚꓳꓹ ꓢꓷ ꓠꓬꓲꓸ ꓢꓷ ꓗꓪꓽ ꓫꓵꓽ ꓔꓬ ꓢꓴ ꓢꓲꓽ ꓒ ꓐꓴ ꓝꓮꓲ ꓠꓬꓲꓸ ꓠꓬꓲ ꓕꓲ ꓧꓶꓸ ꓖꓳ ꓟ ꓡꓰ ꓐꓰ ꓝꓮꓲ ꓬꓰ ꓠꓲꓹ ꓫꓵˍ ꓟ ꓥ ꓡꓳ꓿ ꓖꓳ ꓕꓯ ꓡꓳꓹ ꓬꓰˍ ꓟ ꓜꓶꓻ ꓦꓬꓼ ꓠꓬꓲ ꓗꓪ ꓬꓲ ꓪꓽ ꓡꓰ ꓑꓳ ꓡ ꓛꓴ ꓡꓰ ꓠꓬꓲꓸ ꓢꓷ ꓗꓪꓽ ꓫꓵꓽ ꓬꓰˍ ꓕꓯ ꓑ ꓢꓯꓼ ꓐꓴ ꓠꓬ ꓫꓸ ꓙꓵ ꓓꓴ ꓮꓽ ꓟꓬꓹ ꓙꓳ꓿ ꓬꓲ ꓪꓽ ꓠꓬ ꓬꓲ ꓪꓽ ꓚꓲ ꓛꓬ ꓐꓱ ꓶ ꓶꓻ ꓡꓯꓼ ꓮꓽ ꓟꓬꓹ ꓬꓰ ꓢꓷ ꓬꓲ ꓪꓽ ꓠꓯ ꓡꓳ ꓑ ꓓꓽ ꓗꓷ ꓡꓰ ꓖꓴ꓿ ꓖꓳ ꓟ ꓔꓯ ꓢꓷꓸ ꓔ ꓟ ꓪꓴꓸ ꓠꓬꓲ ꓠꓬꓲꓸ ꓠꓬꓲ ꓟ ꓜꓶꓻ ꓦꓬꓼ ꓠꓬꓲ ꓞꓳ ꓡꓱ ꓐꓴ ꓠꓬ ꓢꓷꓸ ꓠꓲꓹ ꓢꓷꓸ ꓔ ꓢꓴ ꓓꓰꓽ ꓟꓬꓽ ꓠꓬꓲ ꓥ ꓟ ꓪꓴꓸ ꓠꓬꓲ ꓣꓳ ꓚꓲ ꓛꓬ ꓮ ꓡꓲ ꓬꓰ ꓠꓹ ꓟ ꓔꓯ ꓬꓲ ꓪꓽ ꓡꓰ ꓓꓵꓽ ꓙꓽ ꓞꓰꓹ ꓢꓷ ꓠꓬꓲꓸ ꓠꓬꓲ ꓓꓽ ꓔꓳꓹ ꓔꓬ ꓟ ꓥ ꓡꓳ꓿ ꓖꓳ ꓟ ꓠꓬ ꓬꓲ ꓪꓽ ꓬꓰˍ ꓟ ꓟꓲꓽ ꓔꓯ ꓣꓳ ꓡꓰ ꓝꓴꓲ ꓖꓶ ꓠꓹ ꓟ ꓐꓯ ꓠꓬꓲꓸ ꓓꓴ ꓟꓽ ꓥ꓿ ꓬꓲ ꓪꓽ ꓬꓰˍ ꓟ ꓠꓬ ꓔꓱꓹˍ ꓟ ꓗꓪ ꓬꓰˍ ꓟ ꓪꓴꓸ ꓠꓬꓲ ꓣꓳ ꓠꓬ ꓗꓸ ꓠꓯꓸ ꓢꓲ ꓗꓪ ꓐꓰ ꓐ ꓡ ꓟ ꓚꓱꓹ ꓗꓪ ꓬꓲꓼ ꓙ ꓔꓳ ꓙ ꓠ ꓗꓹ ꓡꓳ꓿ ꓠꓬꓲꓸ ꓠꓬꓲ ꓘꓴ ꓜꓲ ꓞꓳ ꓗꓪ ꓡꓰ ꓟꓳꓸ ꓖꓶ ꓔ ꓟ ꓠꓬ ꓟꓲ ꓠꓯ ꓡ ꓞꓳ ꓐꓴ ꓞꓳ ꓙꓳ ꓢꓯꓸ ꓔꓬ ꓕꓯ ꓞꓲꓼ ꓟꓽ ꓐꓬ ꓡꓰ ꓠꓹ ꓟ ꓟꓽ ꓞꓳꓸ ꓡꓰ ꓠꓹ ꓟ ꓝꓮꓲ ꓐꓲ ꓞꓹ ꓟ ꓙꓵꓽ ꓪ ꓪ ꓔꓬ ꓢꓴ ꓡ ꓞꓳ ꓒꓬꓱꓼ ꓡ ꓠꓹ ꓟ ꓐꓱ ꓶ ꓙꓵꓽ ꓪ ꓙꓳˍ ꓥ ꓐꓰ ꓘꓴ ꓜꓲ ꓞꓳ ꓡꓰ ꓟꓸ ꓔ ꓥꓳ꓿ ꓝꓮꓲ ꓣꓳ ꓕꓲ ꓣꓳ ꓔꓴꓸ ꓓꓰꓽ ꓟꓽ ꓥ꓿ ꓠꓲꓸ ꓐꓯꓼ ꓡ ꓞꓳ ꓐꓴ ꓮꓽ ꓙꓵ ꓢꓴ ꓐꓱ ꓶ ꓙꓲ ꓖꓴ ꓙꓳˍ ꓟ ꓟꓲꓽ ꓔꓯ ꓬꓰ ꓠꓹ ꓟ ꓠꓬ ꓮꓽ ꓢꓳ ꓐꓯˍ ꓟ ꓟꓲ ꓠꓯ ꓡ ꓞꓳ ꓡꓰ ꓪ ꓙꓲꓽ ꓙꓳˍ ꓟ ꓧꓪ ꓐꓳ ꓫꓵꓼ ꓥꓳ ꓠꓲꓹ ꓐꓯ ꓕꓯ ꓦꓬꓴ-ꓟꓯ-ꓣꓯꓼ ꓕꓱ ꓟ ꓠꓬ ꓟꓽ ꓓ ꓜꓲ ꓘꓴ ꓓꓽ ꓟ ꓥ ꓡꓳ꓿ ꓬꓲ ꓚꓰ ꓥ ꓡꓳ꓿ ꓕꓱ ꓟꓬ ꓗꓪ ꓛꓲ ꓬꓳꓸ ꓚꓲˍ ꓟ ꓬꓲ ꓚꓰ ꓓꓽ ꓕꓱ ꓟ ꓣꓳ ꓠꓯꓸꓼ ꓗꓪ ꓟꓽ ꓙꓳ ꓡꓰ ꓐꓷˍ ꓠꓬ ꓣꓳ ꓠꓬ ꓠꓻ ꓫꓵꓽ ꓓꓽ ꓕꓱ ꓟ ꓔꓳꓹ ꓜꓳꓽ ꓔꓬ ꓢꓴ ꓡ ꓞꓳ ꓕꓲ ꓣꓳˍ ꓡꓰ ꓐꓰ ꓮꓽ ꓤ ꓮꓽ ꓤ ꓡꓰ ꓐꓰ ꓞꓳ ꓡꓰ ꓥꓳ ꓟꓶꓽ ꓡꓰ ꓥꓳ꓿ ꓖꓳ ꓟ ꓪꓴꓸ ꓠꓬꓲ ꓣꓳ ꓠꓯꓸꓼ ꓗꓪ ꓪ ꓙꓲꓽ ꓙꓳˍ ꓟ ꓚꓱꓹ ꓥ ꓔ ꓑꓳꓸ ꓔꓯ ꓪ ꓠ ꓗꓪ ꓛꓲ ꓢꓯꓼ ꓕꓵꓼ ꓠꓹ ꓟ ꓠꓬ ꓣꓳ ꓞꓳ ꓙꓳ ꓢꓯꓹ ꓔꓬ ꓢꓴ ꓮꓽ ꓙꓵ ꓢꓴ ꓠꓯꓸꓼ ꓗꓪ ꓶꓼ ꓙꓳˍ ꓡꓳ ꓙꓲꓽ ꓪꓽ ꓙꓳˍ ꓡꓳ ꓣꓳ ꓟꓲꓽ ꓥꓳ꓿ ꓖꓳ ꓟ ꓡꓰ ꓐꓰ ꓣꓳ ꓟꓲ ꓠꓯ ꓡ ꓞꓳ ꓪ ꓙꓲꓽ ꓙꓳˍ ꓟ ꓚꓱꓹ ꓥ ꓔ ꓑꓳꓸ ꓔꓯ ꓬꓲ ꓚꓱꓹ ꓕꓶꓻ ꓡꓰ ꓠꓹ ꓟ ꓠꓬ ꓟꓽ ꓓ ꓠꓬ ꓗꓴꓷꓼ ꓕꓲ ꓟ ꓗꓪ ꓙꓲꓽ ꓔꓬ ꓟ ꓢꓲꓽ ꓒ ꓝꓮꓲ ꓖꓳ ꓗꓴꓷꓼ ꓗꓪ ꓬꓰ ꓔꓬ ꓟ ꓶꓻ ꓡꓯꓼ ꓚꓱꓹˍ ꓐꓰ ꓟꓲ ꓠꓯ ꓡ ꓞꓳ ꓞꓳ ꓙꓳ ꓚꓱꓹ ꓥ ꓔ ꓑꓳꓸ ꓠꓬ ꓕꓲ ꓠꓲꓹ ꓕꓲ ꓪꓽ ꓕꓲ ꓓꓶꓽ ꓫꓱꓽ ꓔꓬ ꓟ ꓥ ꓡꓳ꓿ ꓠꓬꓲꓸ ꓠꓬꓲ ꓓꓽ ꓔꓳꓹ ꓔꓬ ꓟ ꓠꓬ ꓢꓲꓽ ꓒ ꓟꓽ ꓙꓲˍ ꓟ ꓪꓴꓸ ꓠꓬꓲ ꓢꓲꓽ ꓒ ꓔꓯ ꓓꓽ ꓔꓳꓹ ꓔꓬ ꓫꓵꓽ ꓟ ꓥ꓿ ꓡ ꓞꓳ ꓐꓴ ꓪ ꓙꓲꓽ ꓙꓳˍ ꓟ ꓙꓲꓽ ꓪꓽ ꓔꓯ ꓪ ꓠꓹ ꓟ ꓐꓱ ꓶ꓾ ꓝꓮꓲ ꓡ ꓞꓳ ꓠꓲꓹ ꓡꓶꓽ ꓡꓰ ꓢꓲ ꓔ ꓟ ꓢꓲꓽ ꓒ ꓔꓯ ꓙꓲꓽ ꓪꓽ ꓖꓶ ꓠꓹ ꓟ ꓐꓱ ꓶ ꓓꓽ ꓔꓳꓹ ꓔꓬ ꓟ ꓥ ꓡꓳ꓿ ꓕꓱ ꓡꓰ ꓓꓽ ꓔꓳꓹ ꓔꓬ ꓕꓯ ꓬꓲ ꓪꓽ ꓠꓲꓹ ꓡꓶꓽ ꓡꓰ ꓢꓲ ꓔ ꓟ ꓢꓲꓽ ꓒ ꓔꓯ ꓡꓯꓼ ꓙꓱ ꓗꓷ ꓐꓷˍ ꓠꓬ ꓬꓲ ꓪꓽ ꓐꓯ ꓠꓲꓹ ꓫꓵˍ ꓟ꓾ ꓬꓲ ꓪꓽ ꓬꓰ ꓠꓲꓹ ꓫꓵˍ ꓟ꓾ ꓬꓲ ꓪꓽ ꓪ ꓓꓻˍ ꓟ ꓚꓱꓹ ꓥ ꓔ ꓑꓳꓸ ꓔꓯ ꓖꓪꓽ ꓙꓱ ꓠꓹ ꓟ ꓐꓱ ꓶ ꓬꓲ ꓪꓽ ꓢꓲ ꓔ ꓟ ꓔꓯ ꓡꓯꓼ ꓙꓱ ꓠꓹ ꓟ꓿ ꓟꓲ ꓠꓯ ꓡ ꓞꓳ ꓪ ꓙꓲꓽ ꓙꓳˍ ꓟ ꓦꓬꓴ-ꓟꓯ-ꓣꓯꓼ ꓐꓯˍ ꓟ ꓠꓬ ꓡ ꓞꓳ ꓕꓲ ꓣꓳ ꓞꓳ ꓙꓳ ꓢꓯꓹ ꓔꓬ ꓠꓹ ꓟ ꓐꓱ ꓶ ꓟꓽ ꓓ ꓣꓴ ꓚꓲˍ ꓟ ꓙꓲꓽ ꓪꓽ ꓕꓲ ꓟ ꓥ ꓡꓳ꓿ ꓖꓳ ꓟ ꓪꓴꓸ ꓠꓬꓲ ꓠꓬꓲꓸ ꓠꓬꓲ ꓣꓳ ꓠꓯꓸꓼ ꓗꓪ ꓪ ꓙꓲꓽ ꓙꓳˍ ꓟ ꓙꓲꓽ ꓪꓽ ꓟꓽ ꓞꓳꓸ ꓡꓰ ꓠꓹ ꓟ ꓐꓱ ꓶ ꓣꓳ ꓔꓯ ꓠꓬꓲꓸ ꓢꓷꓸ ꓙꓲꓽ ꓡ ꓢꓴ ꓑꓳ ꓡ ꓛꓴꓸ ꓔꓯꓹ ꓢꓷꓸ ꓙꓳ ꓡ ꓢꓴ ꓥ ꓔ ꓑꓳꓸ ꓔꓯ ꓓꓽ ꓔꓳꓹ ꓔꓬ ꓟ ꓥ ꓡꓳ꓿ ꓮꓽ ꓢꓳ ꓐꓯ ꓪ ꓡꓰ ꓠꓬꓲꓸ ꓠꓬꓲ ꓣꓳ ꓓꓰꓽ ꓔꓬ ꓟ ꓙꓲꓽ ꓪꓽ ꓕꓲ ꓟ ꓓꓰꓽ ꓔꓬ ꓓꓴ ꓟ ꓠꓬ ꓑ ꓔꓲ ꓕꓲ ꓟ ꓔꓯ ꓓꓰꓽ ꓔꓬ ꓫꓵꓽ ꓟ ꓥ꓿ ꓮꓸ ꓫꓵ ꓪꓴꓸ ꓠꓬꓲ ꓥ ꓡ ꓣꓳ ꓠꓯꓸꓼ ꓗꓪ ꓣꓱꓽ ꓬꓯꓼˍ ꓟ ꓙꓲꓽ ꓪꓽ ꓣꓳ ꓪ ꓓꓻˍ ꓟ ꓙꓲꓽ ꓪꓽ ꓠꓬ ꓑ ꓔꓲ ꓖꓳ ꓟ ꓡꓰ ꓖꓶ ꓟꓽ ꓐ ꓡ꓿ ꓖꓳ ꓟ ꓡꓰ ꓐꓰ ꓗꓴꓷꓼ ꓢꓲꓽ ꓒ ꓐꓴ ꓥ ꓟꓲ ꓖꓶ ꓟꓽ ꓐ ꓡ꓿ ꓖꓳ ꓡꓱ ꓥ ꓟꓲ ꓗꓴꓷꓼ ꓖꓳ ꓟ ꓗꓪ ꓔꓬ ꓢꓴ ꓥ ꓔ ꓑꓳꓸ ꓮꓽ ꓙꓵ ꓕꓲ ꓠꓲꓹ ꓕꓲ ꓪꓺꓼ ꓪꓽ ꓡꓯꓽ ꓘꓳ ꓢꓷ꓾ ꓕꓲ ꓣꓳ ꓐꓰ ꓕꓲ ꓣꓳ ꓠꓲꓹ ꓠꓵ ꓙꓽ ꓗꓳ ꓡꓯꓽ ꓘꓳ ꓢꓷ꓾ ꓚꓲ ꓛꓬ ꓙꓳˍ ꓟ ꓚꓲ ꓛꓬ ꓬꓰ ꓐ ꓡ ꓟ ꓚꓱꓹ ꓥ ꓔ ꓑꓳꓸ ꓗꓪ ꓐꓰ ꓚꓲ ꓛꓬ ꓜꓶꓻ ꓚꓲ ꓛꓬ ꓕꓲ ꓦꓲ ꓢꓴ ꓐꓰ ꓚꓲ ꓛꓬ ꓜꓳꓽ ꓐꓴ ꓧꓪꓸ ꓡꓰ ꓠꓹ ꓟ ꓠꓬ ꓣꓳ ꓠꓯꓸꓼ ꓗꓪ ꓪ ꓙꓲꓽ ꓙꓳˍ ꓟ ꓦꓬꓴ-ꓟꓯ-ꓣꓯꓼ ꓥ ꓡꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓠꓬꓲꓸ ꓠꓬꓲ ꓣꓳ ꓐꓴ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓣꓳ ꓠꓯꓸꓼ ꓗꓪ ꓪ ꓙꓲꓽ ꓙꓳˍ ꓟ ꓚꓱꓹ ꓥ ꓔ ꓑꓳꓸ ꓔꓯ ꓪ ꓠꓹ ꓟ ꓢꓯꓼ ꓕꓵꓼ ꓓꓴ ꓠꓬ ꓣꓳ ꓮꓽ ꓙꓵ ꓢꓴ ꓠꓯꓸꓼ ꓗꓪ ꓬꓲꓻ ꓙꓲꓽ ꓙꓳˍ ꓟ ꓟꓲꓽ ꓥ ꓡꓳ꓿ ꓠꓴ ꓠꓯꓸꓼ ꓗꓪ ꓬꓰ ꓐ ꓡ ꓟ ꓚꓱꓹ ꓥ ꓔ ꓑꓳꓸ ꓗꓪ ꓐꓰ ꓔꓱꓹˍ ꓟ ꓪ ꓙꓲꓽ ꓙꓳˍ ꓟ ꓚꓱꓹ ꓥ ꓔ ꓑꓳꓸ ꓔꓯ ꓧꓪ ꓪ ꓠ ꓪ ꓡ ꓠ ꓧꓪ ꓓꓻ ꓡꓰ ꓠ ꓣꓳ ꓐꓴ ꓢꓯꓼ ꓕꓵꓼ ꓓꓴ ꓬꓰ ꓡꓯ꓿ ꓬꓰ ꓟꓽ ꓐ ꓡ ꓢꓴ ꓥ ꓟꓲ ꓣꓳ ꓬꓲꓻ ꓙꓲꓽ ꓙꓳˍ ꓟ ꓬꓰ ꓐ ꓡ ꓟ ꓚꓱꓹ ꓗꓪ ꓐꓰ ꓬꓲꓻ ꓙꓽ ꓔꓳꓹ ꓙ ꓢꓷ ꓟꓬꓽ ꓠꓬꓲ ꓗꓸ ꓛꓲˍ ꓟ ꓞꓳ ꓙꓳ ꓢꓯꓸ ꓔꓬ ꓜꓶꓻ ꓔꓯ ꓣꓳ ꓪ ꓠ ꓢꓯꓼ ꓕꓵꓼ ꓓꓴ ꓬꓰ ꓡꓯ ꓐꓰ ꓬꓲꓼ ꓤ ꓠꓬꓲ ꓤ ꓐꓴ ꓮꓽ ꓙꓵ ꓢꓴ ꓔꓯ ꓢꓶ ꓙꓽ ꓟꓴ ꓙ ꓠꓲꓹ ꓫꓵˍ ꓥꓳ꓿ ꓮꓽ ꓙꓵ ꓢꓴ ꓧꓪ ꓧꓪ ꓔꓬ꓿ ꓕꓱ ꓕꓲ ꓑꓹ ꓗꓪ ꓠꓬ ꓒꓳ-ꓡꓳ ꓬꓰ ꓟꓲ ꓡꓲ ꓐꓯ ꓟꓸ ꓖꓶ ꓡ ꓟ ꓘꓴ ꓜꓲ ꓞꓳ ꓚ ꓟꓲꓽ ꓔꓯ ꓠ ꓡꓳꓹ ꓓꓴ ꓬꓲ ꓡꓯ꓿ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲꓽ ꓗꓪ ꓐꓰ ꓟ-ꓔꓲ-ꓡꓴ-ꓔ ꓚꓱꓹ ꓥ ꓡꓳ꓿ ꓟ-ꓔꓲ-ꓡꓴ-ꓔ ꓔꓯ AD 1483 ꓘꓳꓼ ꓕꓯ ꓙꓽ-ꓟ-ꓠꓲ ꓗꓴꓷꓼ ꓗꓪ ꓬꓲ ꓔꓯ ꓦꓱ ꓗꓷꓳ꓿ ꓟ-ꓔꓲ-ꓡꓴ-ꓔ ꓠꓬ ꓬꓲ ꓞꓲꓼ 22 ꓘꓳꓼ ꓡꓳˍ ꓟ ꓕꓲ ꓙꓵꓹ ꓕꓯ ꓬꓲ ꓠꓬ ꓕꓳ ꓶ ꓢꓳ ꓔꓬ ꓟ ꓙꓵꓹ ꓗꓪ ꓬꓲ ꓛꓳꓽ ꓒꓯꓹ ꓕꓲ ꓪꓽˍ ꓐꓰ ꓙ ꓖꓴ ꓫꓱꓽ ꓔꓬ ꓕꓯ ꓟꓲ ꓪꓳꓼ ꓗꓪ ꓐꓰ ꓟꓴꓽ ꓖꓴꓽ ꓘꓶꓽ ꓡ ꓟ ꓪꓴꓸ ꓠꓬꓲ ꓬꓲ ꓛꓳꓽ ꓒꓯꓹ ꓠꓬ ꓫꓵꓻ ꓡꓰꓳ꓿ ꓖꓳ ꓡꓱ ꓥ ꓟ ꓪꓴꓸ ꓠꓬꓲ ꓟ-ꓔꓲ-ꓡꓴ-ꓔ ꓠꓬ ꓮꓽ ꓟꓬꓹ ꓛꓲ ꓙꓴˍ ꓟ ꓠꓲꓹ ꓟ ꓙꓳˍ ꓟ ꓪꓴꓸ ꓠꓬꓲ ꓪꓴ-ꓢ ꓔꓯ ꓪꓽ ꓘꓴˍ ꓟ ꓠꓬ ꓥꓪ ꓔꓯ ꓠꓬ ꓕꓽ ꓫꓵꓻ ꓝꓲ ꓡꓯ ꓪꓴ-ꓢꓺꓳ꓾ ꓥꓪ ꓠꓬ ꓪꓴ-ꓢ ꓟꓲꓽ ꓬꓰ ꓓꓴ ꓥꓳ ꓐꓰ ꓓꓴꓽ ꓙꓽ ꓞꓰꓹ ꓗꓷꓳ꓿ ꓖꓳ ꓗꓸ ꓠꓯꓸ ꓟ-ꓔꓲ-ꓡꓴ-ꓔ ꓠꓬ ꓪꓴ-ꓢ ꓟꓲꓽ ꓬꓰ ꓠꓲꓹ ꓟꓽ ꓫꓸ ꓥ ꓟꓲ ꓪꓴ-ꓢ ꓔꓯ ꓙꓴˍ ꓟ ꓠꓲꓹ ꓟ ꓗꓪ ꓐꓰ ꓬꓲ ꓠꓬ ꓪꓴ-ꓢ ꓟꓲꓽ ꓬꓰ ꓠꓹ ꓟ ꓐꓱ ꓶ ꓔꓲ ꓒ ꓜꓴ ꓗꓪ ꓓꓴꓽ ꓡꓰ ꓪ꓿ ꓟ-ꓔꓲ-ꓡꓴ-ꓔ ꓠꓬ ꓪꓴ-ꓢ ꓟꓲꓽ ꓟꓯꓹ ꓟ ꓔꓲ ꓒ ꓐꓴ ꓙꓳ ꓠ ꓗꓹ ꓟ ꓟꓲ ꓠꓯ ꓗꓪ ꓞꓳ ꓙꓳ ꓢꓯꓸ ꓔꓬ ꓚꓱꓹ ꓜꓻ ꓚꓵ ꓚꓵ ꓪꓽ ꓘꓴ ꓢꓲ ꓠꓬꓲ ꓖꓳ ꓟ ꓡꓰ ꓟꓽ ꓞꓲ ꓫꓸ ꓫꓸ ꓐꓰ ꓞꓳ ꓙꓳ ꓢꓯꓸ ꓔꓬ ꓠꓹ ꓟ ꓬꓰ ꓠꓹ ꓟ ꓐꓱ ꓶ ꓙꓳꓽ ꓦꓲ ꓗꓪ ꓟꓸ ꓖꓶˍ ꓥ ꓟꓲ ꓟ-ꓔꓲ-ꓡꓴ-ꓔ ꓠꓬ ꓮꓽ ꓟꓬꓹ ꓛꓲ ꓟꓽ ꓢꓯꓼ ꓕꓴ꓿ ꓖꓳ ꓡꓱ ꓥ ꓟ ꓪꓴꓸ ꓠꓬꓲ ꓟ-ꓔꓲ-ꓡꓴ-ꓔ ꓔꓯ ꓖꓳ ꓡꓱ ꓥ ꓟ ꓪꓴꓸ ꓠꓬꓲ ꓟ-ꓔꓲ-ꓡꓴ-ꓔ ꓠꓬ ꓜꓻ ꓠꓬꓲ ꓫꓵꓽ ꓠꓬꓲ ꓓꓴ ꓮꓽ ꓟꓬꓹ ꓔꓳꓹ ꓜꓳꓽ ꓡ ꓟ ꓕꓲ ꓙꓵꓹ ꓗꓪ ꓬꓲ ꓠꓬ ꓧꓪꓸ ꓡꓰ ꓟꓽ ꓘꓴ꓿ ꓮꓸ ꓫꓵ ꓪꓴꓸ ꓠꓬꓲ ꓥ ꓐꓯ ꓠꓬ ꓟ-ꓔꓲ-ꓡꓴ-ꓔ ꓠꓬ ꓪꓽ ꓮꓽ ꓟꓬꓹ ꓟꓽ ꓘꓴˍ ꓟ ꓪꓴꓸ ꓠꓬꓲ ꓥ ꓡꓳ꓿ ꓖꓳ ꓡꓱ ꓥ ꓟ ꓪꓴꓸ ꓠꓬꓲ ꓟ-ꓔꓲ-ꓡꓴ-ꓔ ꓓꓴꓽ ꓙꓽˍ ꓟ ꓠꓬ ꓟꓲ ꓠꓯ ꓗꓪ ꓜꓻ ꓚꓵ ꓚꓵ ꓪꓽ ꓘꓴ ꓢꓲ ꓜꓻ ꓠꓬꓲ ꓫꓵꓽ ꓠꓬꓲ ꓓꓴ ꓔꓯ ꓧꓪꓸ ꓡꓰ ꓠꓹ ꓟ ꓐꓱ ꓶ ꓢꓯꓼ ꓕꓴˍ ꓟ ꓠꓬ ꓪꓴ-ꓢ ꓟꓲꓽ ꓙꓬ ꓗꓪ ꓮꓽ ꓟꓬꓹ ꓛꓲ ꓫꓸ ꓔꓳ ꓓꓴ ꓥꓳ ꓐꓰ ꓬꓲ ꓠꓬ ꓖꓳ ꓡꓱ ꓓꓴꓽ ꓙꓽˍ ꓡꓳ꓿ ꓖꓳ ꓡꓱ ꓥ ꓟ ꓪꓴꓸ ꓠꓬꓲ ꓟ-ꓔꓲ-ꓡꓴ-ꓔ ꓠꓬ ꓟꓲ ꓠꓯ ꓞꓳ ꓤ ꓕꓲ ꓪꓽ ꓠꓬ ꓜꓻ ꓠꓬꓲ ꓫꓵꓽ ꓠꓬꓲ ꓓꓴ ꓔꓯ ꓧꓪꓸ ꓡꓰ ꓟꓽ ꓘꓴ꓿ ꓪꓴ-ꓢ ꓣꓱꓽ ꓛꓰ ꓗꓪ ꓚꓳꓸˍ ꓢꓲ ꓜꓻ ꓠꓬꓲ ꓫꓵꓽ ꓠꓬꓲ ꓓꓴ ꓔꓯ ꓧꓪꓸ ꓡꓰ ꓓꓻˍ ꓡꓳ ꓐꓰ ꓓꓴꓽ ꓙꓽˍ ꓟ ꓥ ꓡꓳ꓿ ꓖꓳ ꓟ ꓡꓰ ꓟꓽ ꓞꓲ ꓟ-ꓔꓲ-ꓡꓴ-ꓔ ꓠꓬ ꓚꓲꓸ ꓙ ꓟ ꓣꓱꓽ ꓛꓰ ꓠꓬ ꓟꓲ ꓠꓯ ꓗꓪ ꓞꓳ ꓙꓳ ꓢꓯꓸ ꓔꓬ ꓟ ꓟꓲ ꓠꓯ ꓡ ꓞꓳ ꓦ ꓡꓱ ꓢꓴ ꓙꓲ-ꓢꓴ ꓢꓲ ꓤ ꓕꓲ ꓪꓽ ꓠꓬ ꓙꓲˍ ꓟ ꓟꓲꓽ ꓮꓸ ꓫꓵˍ ꓟꓲ ꓬꓰ ꓟꓽ ꓛꓵ꓿ ꓝꓴꓲ ꓮꓽ ꓟꓬꓹ ꓬꓰ ꓥ ꓟꓲ ꓪꓴ-ꓢ ꓔꓯ ꓠꓲꓹ ꓟ ꓗꓪ ꓦ ꓡꓱˍ ꓕꓯ ꓠꓬ ꓚꓲꓸ ꓙ ꓟ ꓣꓱꓽ ꓛꓰ ꓪ ꓐ ꓡ ꓡꓳ ꓐꓰ ꓬꓲ ꓠꓬ ꓓꓴꓽ ꓙꓽˍ ꓟ ꓥ ꓡꓳ꓿ ꓖꓳ ꓡꓱ ꓥ ꓟ ꓪꓴꓸ ꓠꓬꓲ ꓟ-ꓔꓲ-ꓡꓴ-ꓔ ꓠꓬ ꓟꓲ ꓠꓯ ꓗꓪ ꓞꓳ ꓙꓳ ꓢꓯꓸ ꓔꓬ ꓕꓯ ꓙꓲ-ꓢꓴ ꓢꓲ ꓤ ꓕꓲ ꓪꓽ ꓠꓬ ꓚꓷꓹ ꓙˍ ꓟ ꓣꓱꓽ ꓛꓰ ꓟꓶ ꓠꓹ ꓟ ꓐꓱ ꓶ꓾ ꓟꓴꓽ ꓗꓪ ꓕꓯꓽ ꓢꓲ ꓗꓪ ꓛꓲ ꓠꓹ ꓟ ꓐꓱ ꓶ꓾ ꓙꓲ-ꓢꓴ ꓢꓲ ꓤ ꓕꓲ ꓪꓽ ꓠꓬ ꓙˍ ꓟ ꓟꓲꓽ ꓮꓸ ꓫꓵ ꓡꓲ ꓬꓰ ꓟꓽ ꓛꓵ꓿ ꓝꓴꓲ ꓮꓽ ꓟꓬꓹ ꓛꓲ ꓙꓳˍ ꓥ ꓟꓲ ꓪꓴ-ꓢ ꓔꓯ ꓠꓲꓹ ꓟ ꓗꓪ ꓙꓵꓻˍ ꓕꓯ ꓠꓬ ꓟꓴꓽ ꓗꓪ ꓕꓯꓽ ꓢꓲ ꓗꓪ ꓛꓲ ꓪꓽ ꓓꓻˍ ꓡꓳ ꓐꓰ ꓟ-ꓣ-ꓔꓲ ꓡꓴ-ꓔ ꓠꓬ ꓟꓸ ꓖꓶˍ ꓟ ꓥ ꓡꓳ꓿ ꓖꓳ ꓡꓱ ꓥ ꓟ ꓪꓴꓸ ꓠꓬꓲ ꓟ-ꓣ-ꓔꓲ ꓡꓴ-ꓔ ꓠꓬ ꓗ-ꓔꓳ-ꓡꓲ ꓘꓴ ꓜꓲ ꓞꓳ ꓗꓪ ꓐꓰ ꓦ ꓡꓲ ꓠꓹ ꓟ ꓐꓱ ꓶ ꓬꓲ ꓑꓶꓸ ꓧꓪˍ ꓟ ꓥ ꓡꓳ꓿ ꓕꓱ ꓟ ꓠꓬ ꓘꓴ ꓜꓲ ꓞꓳ ꓚ ꓟꓲꓽ ꓗꓪ ꓐꓰ ꓟ-ꓣ-ꓔꓲ ꓡꓴ-ꓔ ꓚꓱꓹ ꓥ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓘꓶꓸ ꓫꓸ ꓟꓳ ꓪ꓿ ꓕꓱ ꓕꓲ ꓑꓹ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵ ꓥ ꓡꓳ꓿ RVA ꓡꓲ ꓢꓴ ꓢꓯꓼ ꓔꓯ ꓠꓻ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓮꓸ ꓐꓽ ꓡ ꓦ ꓡꓰ ꓐꓳ ꓔ ꓢꓲ ꓟꓴꓽ ꓖꓪ ꓖꓪ ꓟ ꓪꓴꓽ ꓠꓬꓲ ꓡꓰ ꓗꓪ ꓔ ꓟ ꓬꓲꓼˍ ꓟ ꓪꓴ-ꓢ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓯꓼ ꓔꓯ ꓠꓻ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠꓻ ꓡꓳꓸ ꓢꓲ ꓢꓯꓼ ꓪꓽ ꓣꓴ ꓓꓴ ꓬꓲ ꓡꓯ ꓮꓽ ꓙꓵ ꓢꓴ ꓔꓯ ꓪꓴ-ꓢ ꓡꓰ ꓢꓲ ꓡꓲ ꓟ ꓣꓱꓽ ꓛꓰ ꓡꓳ ꓖꓶ ꓝꓲ ꓮꓽ ꓙꓵ ꓢꓴ ꓧꓪꓸ ꓧꓪ ꓔꓬ꓿ ꓥꓪ ꓟꓽ ꓙꓲ ꓥ ꓬꓲ ꓪꓴ-ꓢ ꓥꓯ ꓙ ꓡꓳ꓿ ꓥꓪ ꓟꓽ ꓐ ꓡ ꓟꓲ ꓪꓴ-ꓢ ꓐ ꓡ ꓡꓳ꓿ ꓥꓪ ꓟꓽ ꓙꓳ ꓥ ꓪꓴ-ꓢ ꓥꓯ ꓙ ꓡꓳ꓿ ꓥꓪ ꓟꓽ ꓥꓯ ꓙ